ꓠꓬꓲ ꓟꓲ ꓣꓳ ꓜꓶꓻ ꓣꓳ ꓦꓬꓼ ꓠꓬꓲ ꓗꓪ ꓮ ꓑꓹ ꓬꓯꓼ ꓦꓬꓼ ꓠꓬꓲ ꓗꓪ ꓟꓽ ꓔꓳꓹ ꓜꓳꓽ ꓠꓬꓲˍ ꓟ ꓬꓲ ꓫꓵꓹ ꓙꓵꓽ ꓔꓳꓹ ꓜꓳꓽˍ꓾ ꓗꓹ ꓛꓲ ꓓꓴ ꓗꓷ ꓮꓽ ꓘꓶꓸ ꓔꓳꓹ ꓜꓳꓽˍ꓿ ꓖꓳ ꓡꓱ ꓥ ꓟꓲ ꓪꓴꓽ ꓧꓶ ꓓꓴ ꓖꓶ ꓙꓳˍ ꓕꓱ ꓡꓱ ꓔꓳꓸ ꓟꓽ ꓥ꓿ ꓮ ꓑꓹ ꓬꓯꓼ ꓦꓬꓼ ꓠꓬꓲ ꓗꓪ ꓠꓬ ꓢꓯꓼ ꓕꓵꓼ ꓟꓲꓽ ꓬꓲꓻ ꓚꓲꓸ ꓬꓲꓻ ꓓꓳꓻˍ ꓟ ꓕꓲ ꓥꓳ꓿ ꓮ ꓟꓶ ꓣꓳ ꓜꓶꓻ ꓣꓳ ꓦꓬꓼ ꓠꓬꓲ ꓗꓪ ꓚꓲꓸ ꓬꓲꓻ ꓡꓰ ꓓꓳ ꓟꓽ ꓛꓲ꓾ ꓕꓳ ꓶ ꓡꓯꓼ ꓫꓴ ꓡꓰ ꓐꓳ ꓟꓽ ꓛꓲ ꓕꓲ ꓘꓶꓽ ꓕꓱ ꓕꓽ ꓢꓪꓸ ꓡꓰ ꓡꓽ ꓡ ꓪ꓿ ꓕꓲ ꓠꓬꓲ ꓗꓪ ꓛꓲ ꓗꓹ ꓛꓲ ꓫꓵꓽ ꓦꓬꓼ ꓠꓬꓲˍ ꓟꓲ ꓔꓳꓹ ꓜꓳꓽˍ꓿ ꓠꓬꓲꓸ ꓟꓲ ꓟꓳꓼ ꓡꓳ ꓙꓵꓹ ꓕꓱ ꓟ ꓠꓯꓸꓼ ꓗꓪ ꓪꓴ-ꓢ ꓔꓯ ꓠꓲꓹ ꓠꓵ ꓢꓴ ꓐꓱ ꓶ ꓪꓴ-ꓢ ꓠꓲ ꓮ ꓡꓲ ꓡꓰ ꓙꓽ ꓖꓶˍ ꓟ ꓔꓯ ꓟꓳꓸ ꓢꓯꓼ ꓖꓶ ꓡꓯꓽ ꓘꓳ ꓓꓴ ꓥ ꓪ꓿ ꓓꓳ ꓙꓰ 23 ꓕꓱ 24 27 ꓝꓲ ꓕꓲ ꓕꓳ ꓟ ꓔꓯ ꓵˍ ꓥꓳ꓿ ꓓꓳ ꓙꓰ ꓕꓳ ꓶ 23 ꓕꓱ 24 27 ꓗꓪ ꓕꓱ ꓡꓱ ꓐꓳ ꓔ ꓡꓳ꓿ ꓠꓴ ꓪꓽ ꓠꓬ ꓬꓲ ꓪꓽ ꓢꓲ ꓔꓯ ꓪꓴꓸ ꓓꓵ ꓕꓱ ꓟꓽ ꓓ꓾ ꓣꓱꓽ ꓙ ꓟꓽ ꓓ꓾ ꓬꓲ ꓪꓽ ꓡꓲꓽ ꓒꓲꓼ ꓔꓯˍ ꓟꓲ ꓛꓳ ꓟꓽ ꓓ꓾ ꓬꓲ ꓪꓽ ꓢꓲ ꓐꓬꓱꓽ ꓮꓽ ꓙꓵ ꓔꓯ ꓒꓬꓹ ꓦ ꓗꓷ ꓢꓲ ꓬꓲ ꓪꓽ ꓡꓰ ꓔꓲ ꓚꓰꓸ ꓔ ꓟ ꓬꓲꓻ ꓘꓴ ꓮꓽ ꓙꓵ ꓔꓯˍ ꓟꓲ ꓔꓲꓸ ꓧꓶꓽ ꓗꓷ ꓠ ꓗꓹ ꓡꓳ꓿ ꓠꓴ ꓪꓽ ꓬꓲꓼ ꓧꓳꓽ ꓧꓪꓽ ꓪꓴ-ꓢ ꓥꓪ ꓔꓯˍ ꓡꓰꓽ ꓣꓱꓽ ꓙ ꓠꓬ ꓠꓴ ꓪꓽ ꓔꓯ ꓶꓻ ꓤ ꓫꓱꓹ ꓤ ꓖꓶ ꓢꓲ ꓜꓽ ꓓꓴ ꓓꓳꓻ ꓓꓴ ꓙꓳ ꓡ ꓝꓲˍ ꓥꓳ꓿ ꓠꓻ ꓫꓵꓽ ꓠꓻ ꓙꓵˍ ꓟꓲ ꓠꓴ ꓪꓽ ꓔꓯ ꓐꓰ ꓣꓴ ꓦ ꓗꓷˍ ꓥꓳ꓿ ꓠꓴ ꓪꓽ ꓟꓵꓽ ꓗꓪ ꓜꓽ ꓠꓵ ꓐꓬ ꓡꓰ ꓢꓴˍ ꓐꓰ ꓞꓳ ꓡꓱꓽ ꓟ ꓟꓽ ꓙꓳ ꓗꓷ ꓡꓰ ꓝꓲˍ ꓥꓳ꓿ ꓠꓴ ꓪꓽ ꓔꓯ ꓜꓶꓻ ꓙꓳ ꓟꓯꓻ ꓙꓳ ꓝꓲˍ ꓥꓳ꓿ ꓠꓴ ꓪꓽ ꓔꓯ ꓒꓳꓹ ꓔꓳꓹ ꓢꓴ ꓔꓯ ꓥꓪ ꓡꓰ ꓙꓳ ꓛꓱꓽ ꓡꓰ ꓝꓲ ꓢꓲ ꓠꓴ ꓪꓽ ꓔꓯ ꓓꓶꓽ ꓡꓯꓽ ꓘꓳ ꓡ ꓢꓴˍ ꓐꓰ ꓛꓴꓽ ꓙꓳ ꓢꓴ ꓐꓴ ꓔꓯˍ ꓟꓲ ꓔꓷꓹ ꓡ ꓙꓰ ꓝꓲˍ ꓥꓳ꓿ 28 ꓠꓴ ꓪꓽ ꓟꓲꓽ ꓙꓬ ꓗꓪ ꓥꓪ ꓡꓰ ꓐꓬꓽ ꓔꓴ ꓐꓱꓻ ꓙꓰ ꓝꓲ ꓢꓲ ꓫꓵꓻ ꓪꓰ ꓡ ꓞꓳ꓾ ꓘꓷ-ꓠ ꓡ ꓞꓳ꓾ ꓧꓶꓻ ꓕꓶꓻ ꓡ ꓞꓳ ꓔꓯ ꓔꓶꓸ ꓢꓲ ꓖꓼ ꓦ ꓗꓷ ꓝꓲˍ ꓥꓳ꓿ ꓕꓱ ꓟ ꓠꓬ ꓓꓳ ꓙꓰ 23 ꓕꓱ 24 27 ꓝꓲ ꓗꓪ ꓛꓲ ꓐꓯˍ ꓕꓯ ꓠꓴ ꓕꓱ ꓡꓱ ꓬꓰˍ ꓠꓬ ꓥꓪ ꓕꓱ ꓡꓱ ꓬꓰˍ ꓥꓳ꓿ ꓠꓴ ꓕꓱ ꓡꓱ ꓐꓯˍ ꓠꓬ ꓥꓪ ꓕꓱ ꓡꓱ ꓐꓯˍ ꓥꓳ ꓐꓯˍ ꓟ ꓙ ꓟꓳ ꓘꓶꓽ ꓥ ꓪꓳ꓿ ꓙ ꓟꓳ ꓘꓶꓽ ꓥ ꓢꓲ ꓪꓴ-ꓢ ꓔꓯ ꓠꓲꓹ ꓠꓵ ꓢꓴ ꓐꓱ ꓶ ꓙ ꓟꓳ ꓘꓶꓽ ꓓꓽ ꓟ ꓕꓱ ꓗꓪ ꓡꓻ ꓪꓴꓸ ꓫꓬꓹ ꓐꓷ꓿ ꓬꓲꓻ ꓧꓳꓽ ꓧꓪꓽ ꓔꓯ ꓠꓲꓹ ꓠꓵ ꓐꓯˍ ꓟ ꓕꓱ ꓟ ꓠꓽ ꓠꓲ ꓬꓲ ꓔꓯ ꓠꓲꓹ ꓟ ꓟꓽ ꓫꓸ ꓡꓰ ꓝꓲˍ ꓟ ꓔꓯ ꓐꓱ ꓫꓵꓽ ꓥ ꓪ꓿ ꓠꓴ ꓮꓽ ꓘꓶꓸ ꓠꓲꓹ ꓠꓵ ꓢꓴ ꓕꓲ ꓣꓳ ꓔꓯ ꓠꓲꓹ ꓟ ꓫꓸ ꓡꓰ ꓝꓲ ꓥ꓾ ꓠꓴ ꓔꓯ ꓮꓽ ꓘꓶꓸ ꓠꓲꓹ ꓠꓵ ꓐꓯ ꓖꓶ ꓬꓲ ꓟꓽ ꓢꓶꓽ ꓟ ꓟꓽ ꓓꓱꓼ ꓡ ꓪ꓿ ꓖꓳ ꓡꓱ ꓠꓬꓲ ꓠꓲꓹ ꓠꓵ ꓢꓴ ꓔꓯ ꓠꓬ ꓠꓲꓹ ꓟ ꓟꓽ ꓫꓸ ꓡꓰ ꓝꓲˍ ꓟ ꓠꓬ ꓠꓲꓹ ꓠꓵ ꓫꓵꓽ꓿ ꓮꓽ ꓐꓽ ꓟ ꓔꓯ ꓠꓲꓹ ꓠꓵˍ ꓥ ꓟꓲ꓾ ꓮꓽ ꓐꓽ ꓟ ꓔꓯ ꓠꓲꓹ ꓟ ꓟꓽ ꓫꓸ ꓡꓰ ꓝꓲ꓾ ꓜꓽ ꓖꓴ ꓜꓽ ꓟꓶ ꓠꓲꓹ ꓠꓵˍ ꓥ ꓟꓲ꓾ ꓜꓽ ꓖꓴ ꓔꓯ ꓠꓲꓹ ꓟ ꓟꓽ ꓫꓸ ꓡꓰ ꓝꓲ꓾ ꓜꓽ ꓟꓶ ꓔꓯ ꓠꓲꓹ ꓟ ꓟꓽ ꓫꓸ ꓡꓰ ꓝꓲˍ ꓠꓬ ꓳꓸ ꓟ ꓠꓬ ꓠꓲꓹ ꓠꓵ ꓢꓴ ꓥ ꓪ꓿ ꓠꓲꓹ ꓟ ꓫꓸ ꓡꓰ ꓝꓲˍ ꓕꓯ ꓠꓲꓹ ꓠꓵˍ ꓟ ꓟꓽ ꓒꓬꓱꓼ ꓡ ꓪ꓿ ꓠꓬꓲꓸ ꓟꓲ ꓪꓴ-ꓢ ꓔꓯ ꓠꓲꓹ ꓠꓵˍ ꓥ ꓟꓲ꓾ ꓪꓴ-ꓢ ꓠꓲꓹ ꓟ ꓟꓽ ꓫꓸ ꓡꓰˍ ꓕꓯ ꓠꓽ ꓠꓲ ꓪꓴ-ꓢ ꓔꓯ ꓠꓲꓹ ꓠꓵˍ ꓟ ꓥꓳ꓿ ꓪꓴ-ꓢ ꓠꓲꓹ ꓟ ꓡꓰ ꓟꓽ ꓫꓸ ꓡꓰˍ ꓐꓯˍ ꓕꓯ ꓬꓲ ꓐꓯ ꓘꓶꓽ ꓔꓯ ꓠ ꓠꓹ ꓢꓲ ꓠꓲ ꓵ ꓵ ꓥ ꓡꓯꓼ ꓥ ꓡꓯꓼ ꓐꓯˍ ꓟ ꓕꓱ ꓕꓲ ꓫꓵꓽ ꓟ ꓪꓴꓸ ꓕꓽ ꓪꓴ-ꓢ ꓗꓹ ꓛꓲˍ ꓥꓳ ꓡꓯ ꓥ꓿ ꓕꓲ ꓫꓵꓽ ꓐꓯ ꓡꓰ ꓟꓽ ꓥ ꓡꓯꓼ ꓟꓲ ꓔꓯ ꓢꓲ ꓒꓳꓹ ꓩꓴ ꓡ꓾ ꓠꓬꓲꓽ ꓫꓵꓽ ꓐꓯ ꓡꓰ ꓕꓲ ꓒꓳꓹ ꓩꓴ ꓡ ꓕꓯ ꓞꓳ ꓟꓳꓽ ꓠꓲꓹ ꓟ ꓫꓸ ꓟ ꓡꓰ ꓐꓰ ꓪꓴ-ꓢ ꓟꓲ ꓪ ꓜꓲ ꓠꓲꓹ ꓟ ꓫꓸ ꓥ꓿ ꓖꓳ ꓡꓱ ꓥ ꓟ ꓑꓶꓸ ꓓꓴ ꓪꓴ-ꓢ ꓔꓯ ꓠꓲꓹ ꓠꓵ ꓢꓴ ꓐꓱ ꓶ ꓪꓴ-ꓢ ꓙ ꓟꓳ ꓘꓶꓽ ꓓꓽ ꓟ ꓠꓬ ꓬꓲ ꓪꓴꓸ ꓕꓲ ꓘꓶꓽ ꓠꓬ ꓶꓼ ꓤ ꓫꓱꓹ ꓤ ꓜꓽ ꓓꓴ ꓓꓳꓻ ꓓꓴ꓾ ꓶꓼ ꓤ ꓫꓱꓹ ꓤ ꓐꓯ ꓕꓯ ꓠꓯ ꓣꓱꓽ ꓬꓯꓼˍ ꓟ ꓥ ꓕ ꓑꓳꓸ ꓠꓴ ꓔꓯ ꓖꓶˍ ꓥꓳ ꓐꓰ ꓐꓳ ꓔ ꓡꓳ꓿ ꓕꓱ ꓟ ꓠꓬ 23 ꓕꓱ 25 ꓝꓲꓸ ꓗꓪ ꓖꓳ ꓡꓱ ꓐꓳ ꓔꓳ ꓟꓽ ꓥ ꓡ꓿ ꓠꓴ ꓪꓽ ꓠꓬ ꓬꓲꓼ ꓧꓳꓽ ꓧꓪꓽ ꓥꓪ ꓔꓯˍ ꓡꓰꓽ ꓣꓱꓽ ꓙ ꓠꓬ ꓠꓴ ꓪꓽ ꓔꓯ ꓶꓼ ꓤ ꓫꓱꓹ ꓤ ꓖꓶ ꓢꓲ ꓜꓽ ꓓꓴ ꓓꓳꓻ ꓓꓴ ꓙꓳ ꓡ ꓝꓲˍ ꓥꓳ ꓕꓱ꓿ ꓜꓽ ꓪ ꓓꓳꓻ ꓪ ꓝꓲ꓾ ꓜꓽ ꓢ ꓔꓬ ꓢ ꓝꓲ꓾ ꓦꓲ ꓟꓶ ꓟꓽ ꓜꓲꓽ ꓝꓲ꓾ ꓮ ꓟꓶ ꓣꓳ ꓜꓶꓻ ꓣꓳ ꓦꓬꓼ ꓠꓬꓲ ꓗꓪ ꓦꓲ ꓟꓶ ꓜꓲꓽˍ ꓟ ꓐꓰ ꓠꓱꓸ ꓐꓯꓼ ꓗꓪ ꓠꓬ ꓮꓽ ꓘꓶꓸ ꓙꓳ꓿ ꓪꓴꓸ ꓡꓰ ꓥ ꓟꓲ ꓕꓲ ꓖ ꓕꓲ ꓖ ꓗꓪ ꓮꓽ ꓘꓶꓸ ꓟꓽ ꓙꓳ꓿ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓠꓬ ꓦꓲ ꓟꓶ ꓜꓲꓽˍ ꓟ ꓟꓽ ꓙꓳ ꓝꓲ꓾ ꓜꓽ ꓓꓴ ꓓꓳꓻ ꓓꓴ ꓙꓳ ꓡ ꓝꓲˍ ꓥꓳ꓾ ꓙꓳ ꓝꓲˍ ꓥꓳ꓾ ꓥꓪ ꓔꓯ ꓙꓳ ꓒꓵꓽˍ ꓥꓳ ꓐꓯ ꓠꓬ ꓥꓪ ꓠꓲꓹ ꓟ ꓢ ꓡꓰ ꓕꓲ ꓠꓬꓲ ꓟ ꓠꓬ ꓠꓴ ꓔꓯ ꓥꓪ ꓕꓱ ꓡꓱ ꓬꓰˍ ꓥꓳ ꓐꓯˍ ꓟ ꓬꓲ ꓟꓸ ꓟꓲꓽ ꓥ꓿ ꓣꓳ ꓤ ꓣꓳ ꓠꓱ ꓕꓲ ꓣꓳ ꓔꓯ ꓥ ꓟꓲ ꓕꓱ ꓡꓱ ꓥꓳ꓿ ꓣꓳ ꓤ ꓣꓳ ꓠꓱ ꓕꓱ ꓡꓱ ꓪꓴꓽ ꓔꓳꓸ ꓫꓵꓽ ꓕꓲ ꓣꓳ ꓠꓲ ꓮꓽ ꓐꓽ ꓫꓵꓽ ꓬꓰ ꓐꓯ꓾ ꓮ ꓟꓹ ꓫꓵꓽ ꓬꓰ ꓐꓯ ꓐꓯ ꓕꓯ ꓠꓬ ꓥ ꓤ ꓕꓱ ꓟ ꓬꓰ ꓡꓯ꓾ ꓮ ꓟ ꓕꓱ ꓟ ꓡꓰ ꓬꓰ ꓐꓯ꓾ ꓕꓱ ꓟ ꓡꓰ ꓬꓰ ꓐꓯ ꓐꓯ ꓕꓽ ꓬꓲ ꓐꓯ ꓞꓲꓼ ꓧꓹ ꓕꓽ ꓮꓽ ꓐꓽ ꓥ ꓔꓯ ꓐꓯ ꓞꓲꓼ ꓪꓴꓽ ꓡꓯ ꓐꓯ ꓟꓽ ꓛꓵ꓿ ꓮ ꓟꓹ ꓥ ꓔꓯ ꓛꓲ ꓠꓲꓹ ꓕꓲ ꓟ ꓪꓴꓽ ꓡꓯ ꓛꓲ ꓠꓲꓹ ꓧꓹ ꓣꓳ ꓐꓯ ꓟꓽ ꓛꓵ꓿ ꓮ ꓟ ꓮꓽ ꓐꓽ ꓔꓱꓹ ꓠꓬꓲ ꓔꓬ ꓢꓲ ꓠꓲ ꓥꓪ ꓤ ꓕꓱ ꓟ ꓕꓲ ꓝꓲꓸ ꓟ ꓗꓪ ꓙꓬ ꓝꓲꓸ ꓛꓲ ꓡ ꓕꓯ ꓡꓱ ꓐꓯ ꓞꓲꓼ ꓜꓱꓽ ꓙꓬ꓾ ꓞꓻ ꓝꓲꓸ ꓛꓲ ꓡ ꓕꓯ ꓠꓬ ꓮ ꓔꓯ ꓐꓽ ꓐꓹ ꓟ ꓜꓱꓽ ꓙꓬ꓾ ꓛꓲ ꓠꓲꓹ ꓟ ꓧꓹ ꓬꓰ ꓐꓷ ꓛꓲ ꓠꓲꓹ ꓟ ꓪꓴꓽ ꓠ ꓔ ꓐꓯˍ ꓟ ꓠꓬ ꓮꓽ ꓐꓽ ꓮ ꓟ ꓠꓬ ꓤ ꓠꓱ ꓔꓯ ꓠꓬ ꓮꓽ ꓙꓵ ꓡꓱꓸ ꓠꓬ ꓠꓲꓹ ꓟ ꓠꓯꓸꓼ ꓗꓪ ꓗꓶ ꓔ ꓢꓲ ꓠꓲ ꓔꓱꓹ ꓠꓬꓲ ꓙ ꓔꓬ ꓡꓳꓸ ꓠꓬꓲ ꓙ ꓔꓬ ꓫꓵꓽ ꓥ ꓪ꓿ ꓶꓼ ꓤ ꓫꓱꓹ ꓤ ꓧꓳꓽ ꓖꓶˍ ꓐꓯˍ ꓟ ꓠꓬ ꓠꓬꓲꓸ ꓟꓲ ꓪꓴ-ꓢ ꓥ ꓟꓲ ꓟꓴꓽ ꓗꓪ ꓟꓲ ꓠꓯ ꓚꓰꓼ ꓢꓴ ꓪꓴ-ꓢ ꓥ ꓟꓲ ꓬꓲ ꓔꓯ ꓠꓲꓹ ꓟ ꓟꓽ ꓫꓸ ꓡꓰ ꓝꓲ ꓕꓯ ꓬꓲ ꓔꓯ ꓠꓲꓹ ꓠꓵ ꓕꓯ ꓠꓴ ꓣꓱꓽ ꓬꓯꓼ ꓟ ꓙꓵꓽ ꓕꓯ ꓪꓴ-ꓢ ꓕꓱ ꓡꓱ ꓡꓳꓹ ꓙ ꓧꓳꓽ ꓙ ꓔꓬ꓿ ꓥ ꓤ ꓕꓱ ꓟ ꓕꓲ ꓝꓲꓸ ꓟ ꓮꓸ ꓫꓵ ꓜꓱꓽ ꓜꓯꓹ ꓥ꓿ ꓟꓴ ꓓꓳ ꓢꓯꓼ ꓗꓷ ꓕꓲ ꓗꓸ ꓜꓱꓽ ꓜꓯꓹ꓾ ꓦ ꓟꓴ ꓓꓳ ꓑꓴꓹ ꓕꓲ ꓗꓸ ꓜꓱꓽ ꓜꓯꓹ꓾ ꓮ ꓐꓶ ꓕꓲ ꓟ ꓟ ꓤ ꓠꓱ ꓗꓹ ꓔꓯ ꓟꓬꓽ ꓡꓳ ꓫꓬꓼ ꓠꓲ ꓟꓴ ꓓꓳ ꓕꓲ ꓗꓸ ꓓꓰ ꓜꓱꓽ ꓜꓯꓹ ꓐꓷ꓾ ꓟꓴ ꓓꓳ ꓕꓲ ꓟ ꓓꓰ ꓐꓯ꓿ ꓳꓹ ꓟ ꓠꓬ ꓪꓴ-ꓢ ꓬꓲ ꓓꓽ ꓬꓲ ꓚꓴꓽ ꓬꓲ ꓓꓶꓽ ꓢꓲ ꓠꓲ ꓥ ꓤ ꓕꓱ ꓟ ꓕꓲ ꓝꓲꓸ ꓟ ꓗꓪ ꓕꓲ ꓫꓵꓽ ꓕꓲ ꓫꓵꓽ ꓜꓱꓽ ꓙ ꓐꓷ ꓬꓲ ꓛꓲ ꓠꓲꓹ ꓟ ꓧꓽ ꓬꓲ ꓐꓷ ꓐꓯˍ ꓟ ꓡꓰ ꓐꓰ ꓣꓳ ꓣꓱꓽ ꓬꓯꓼˍ ꓟ ꓮꓽ ꓙꓵ ꓗꓪ ꓪꓴ-ꓢ ꓡꓰ ꓶꓼ ꓤ ꓫꓱꓹ ꓤ ꓗꓹ ꓘꓶꓽ ꓒꓴ ꓖꓶ ꓒꓴ ꓡ ꓠꓹ ꓟ ꓠꓬ ꓠꓴ ꓪꓽ ꓥꓪ ꓔꓯ ꓠꓲꓹ ꓡꓱ ꓡꓱˍ ꓠꓲ ꓠꓲꓹ ꓡꓱ ꓢꓲ ꓣꓱꓽ ꓙ ꓠꓬ ꓶꓼ ꓤ ꓫꓱꓹ ꓤ ꓧꓳꓽ ꓖꓶˍ ꓥꓳ ꓐꓯˍ ꓟ ꓠꓬ ꓣꓳ ꓮꓽ ꓙꓵ ꓢꓴ ꓐꓱ ꓶ ꓮꓽ ꓠꓱ ꓗꓪ ꓠꓬ ꓬꓲ-ꓢꓷ-ꓡꓰ ꓡ ꓞꓳ ꓔꓯ ꓐꓯˍ ꓥꓳ꓿ ꓮ ꓟꓶ ꓠꓬ ꓬꓲ ꓔꓯ ꓙꓳ ꓒꓵꓽ ꓢꓴ ꓮꓽ ꓙꓵ ꓔꓯ ꓠꓬ ꓕꓱ ꓡꓱ ꓐꓰ ꓧꓳꓽ ꓖꓶˍ ꓥꓳ꓿ ꓟꓴꓽ ꓗꓪ ꓕꓳ ꓶ ꓕꓲ ꓕꓱ ꓠꓬꓲꓽ ꓝꓲꓹ ꓗꓪ ꓡꓳꓸ ꓠꓬ ꓕꓯ ꓬꓲꓼ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲꓼ ꓡꓰ ꓐꓰ ꓬꓲ ꓒꓬꓼ ꓠꓲꓹ ꓛꓵ ꓛꓵ ꓬꓲ ꓓꓱꓽ ꓝꓲꓸ ꓗꓪ ꓬꓲ ꓢꓶꓽ ꓓꓱꓼˍ ꓟ ꓢꓲꓹ ꓜꓲꓼ ꓒꓬꓽ ꓡ ꓙꓳ꓿ ꓕꓱ ꓗꓪ ꓦ ꓗꓪ ꓪꓴꓽ ꓡ ꓠꓹ ꓟ ꓠꓬ ꓧꓪꓽ ꓗꓳꓸ ꓓꓱꓽ ꓟ ꓗꓷ ꓘꓶꓽ ꓐꓰ ꓛꓶꓻ ꓡꓶꓽ ꓛꓶꓻ ꓡꓶꓽ ꓔ ꓢꓲ ꓠꓽ ꓦ ꓗꓪ ꓪꓴꓽ ꓡ ꓟꓽ ꓠ꓿ ꓟꓸ ꓟꓲ ꓚ ꓐ ꓡ ꓠꓹ ꓟ ꓟꓲ ꓕꓱ ꓡꓱ ꓕꓱ ꓡꓱ ꓪꓴꓸ ꓓꓵ ꓠꓽ ꓠꓲ ꓗꓰꓼ ꓗꓰꓼ ꓠꓽ ꓠꓬꓽ ꓢꓲ ꓠꓽ ꓟꓸ ꓟꓲ ꓟ ꓚ ꓟꓽ ꓠ꓿ ꓟꓽ ꓥ꓿ ꓠꓬꓲꓸ ꓟꓲ ꓗꓳꓸ ꓐꓳ ꓔ ꓑꓳꓸ ꓫꓱꓹ ꓤ ꓟ ꓟꓲꓽ ꓬꓰ ꓢꓯꓼ ꓐꓽ ꓢꓴ ꓔꓯ ꓖꓳ ꓖꓶˍ ꓟ ꓟꓲ ꓠꓴ ꓖꓶ ꓛꓶꓽ ꓡꓶꓽ ꓛꓶꓽ ꓡꓶꓽ ꓢꓯꓼ ꓐꓽ ꓢꓲ ꓓꓳꓽ ꓡ ꓠꓽ ꓞꓳ ꓔꓯ ꓖꓳ ꓖꓶ ꓟꓽ ꓠ ꓡꓯ꓿ ꓕꓱ ꓡꓱ ꓥ ꓟ ꓑꓶꓸ ꓓꓴ ꓪꓴ-ꓢ ꓔꓯ ꓙꓳ ꓒꓵꓽ ꓢꓴ ꓔꓯ ꓠꓬ ꓬꓲꓻ ꓙꓬ ꓘꓶꓽ ꓗꓪ ꓟ ꓢꓲꓹ ꓜꓲˍ ꓡꓰ ꓐꓰ ꓪꓽ ꓠꓬꓲ ꓠꓬꓲ ꓢꓯꓼ ꓙꓳ ꓙꓳ ꓧꓪꓽ ꓖꓳ ꓓꓱꓽ ꓗꓪ ꓡꓰ ꓢꓯꓼ ꓙꓳ ꓡ ꓦ ꓗꓪ ꓡꓰ ꓢꓯꓼ ꓙꓳ ꓡ ꓔꓲꓹ ꓔꓲ ꓔ ꓤ ꓢꓲ ꓠꓲ ꓢꓴ ꓔꓯˍ ꓟꓲ ꓖꓳ ꓖꓶ ꓐ ꓡ ꓟ ꓥ ꓪ꓿ ꓪꓴ-ꓢ ꓐꓯ ꓘꓶꓽ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓲ ꓠꓬ ꓪꓴ-ꓢ ꓠꓬ ꓮ ꓡꓲ ꓐꓯ ꓡ ꓥ ꓢꓲ ꓮ ꓡꓲ ꓐꓯ ꓥ ꓢꓲ ꓬꓲ ꓕꓳ ꓶ ꓗꓪ ꓮ ꓡꓲ ꓓꓴꓽˍ ꓥ ꓢꓲ ꓕꓱ ꓟ ꓔꓯ ꓓꓵꓽ ꓙ ꓢꓲ ꓠꓲ ꓬꓲ ꓠꓯꓸꓼ ꓗꓪ ꓬꓲ ꓠꓲꓹ ꓒꓴˍ ꓟ ꓠꓯꓸꓼ ꓗꓪ ꓛꓳ ꓫꓱꓽˍ ꓠꓬ ꓠꓴ ꓔꓯ ꓬꓲꓻ ꓙꓬ ꓘꓶꓽ ꓗꓪ ꓟ ꓢꓲꓹ ꓜꓲˍ ꓡꓰ ꓐꓰ ꓒꓬꓱꓼ ꓡ ꓝꓲˍ ꓥꓳ ꓐꓰ ꓐꓳ ꓔ ꓡꓳ꓿ ꓖꓳ ꓡꓱ ꓠꓬꓲ ꓶꓼ ꓤ ꓫꓱꓹ ꓤ ꓧꓳꓽ ꓖꓶˍ ꓥꓳ ꓐꓰ ꓬꓲ ꓪꓴꓸ ꓕꓲ ꓘꓶꓽ ꓕꓲ ꓗꓪ ꓥꓳ꓿ ꓪꓴ-ꓢ ꓔꓯ ꓠꓲꓹ ꓠꓵ ꓢꓴ ꓐꓱ ꓶ ꓠꓬꓲꓽ ꓘꓶꓽ ꓕꓲ ꓘꓶꓽ ꓠꓬ ꓠꓻ ꓫꓵꓽ ꓠꓻ ꓙꓵꓽ ꓣꓴ ꓦ ꓗꓷˍ ꓥꓳ ꓐꓰ ꓐꓳ ꓔ ꓡꓳ꓿ ꓕꓱ ꓟ ꓥ ꓟꓲ 23 ꓕꓱ 25 ꓝꓲꓸ ꓗꓪ ꓕꓱ ꓡꓱ ꓐꓳ ꓔ ꓡꓳ꓿ ꓠꓴ ꓔꓯ ꓶꓼ ꓤ ꓫꓱꓹ ꓤ ꓤ ꓓꓴ ꓓꓳꓻ ꓓꓴ ꓙꓳ ꓡ ꓝꓲˍ ꓥꓳ꓿ ꓠꓻ ꓫꓵꓽ ꓠꓻ ꓙꓵꓽ ꓟꓲ ꓠꓴ ꓔꓯ ꓐꓰ ꓣꓴ ꓦ ꓗꓷ ꓥꓳ꓿ ꓠꓻ ꓫꓵꓽ ꓠꓻ ꓙꓵꓽ ꓟꓲ ꓠꓯ ꓕꓱ ꓟ ꓠꓯꓸꓼ ꓗꓪ ꓠꓲꓸ ꓐꓯꓼ ꓕꓲ ꓒꓶꓻ ꓗꓪ ꓐꓯˍ ꓟ ꓡꓰ ꓐꓰ ꓥ꓿ ꓟꓸ ꓟꓽ ꓠ ꓢꓴ ꓔꓯ ꓠꓬ ꓕꓲ ꓟ ꓓꓯꓼ ꓢ ꓕꓲ ꓟ ꓠꓬꓲꓸ꓾ ꓕꓲ ꓟ ꓓꓯꓼ ꓢ ꓕꓲ ꓟ ꓠꓬꓲꓸ꓾ ꓚꓵꓽ ꓤ ꓚꓵ ꓚꓵꓽ ꓤ ꓚꓵ ꓮꓽ ꓙꓵ ꓪꓵꓽ ꓑꓲ ꓮꓽ ꓙꓵ ꓠꓬꓲꓸ ꓕꓶꓻ ꓡꓰ ꓗꓪ ꓛꓲ ꓠꓬꓲꓸ ꓕꓶꓻ ꓩ ꓥꓳ ꓐꓰ ꓧꓶꓸ ꓕꓯ ꓥ ꓟꓲ ꓟꓸ ꓟꓲ ꓕꓲ ꓙꓱꓹ ꓚ ꓩꓴ ꓥ꓿ ꓑ ꓕꓲ ꓗꓪ ꓔꓬ ꓢꓴ ꓔꓯ ꓠꓬ ꓮꓸ ꓕꓽ ꓘꓶꓽ ꓡꓰ ꓟꓶꓽ ꓡꓰ ꓝꓸ ꓥꓳ꓿ ꓶꓽ ꓤ ꓗꓪ ꓔꓬ ꓢꓴ ꓔꓯ ꓠꓬ ꓠꓻ ꓓꓵꓽ ꓡꓰ ꓟꓶꓽ ꓡꓰ ꓝꓸ ꓥꓳ꓿ ꓪꓴꓸ ꓗꓪ ꓬꓲ ꓜꓰꓻ ꓤ ꓟ ꓠꓬ ꓦꓰꓼ ꓟꓶˍ ꓟ ꓡꓰ ꓫꓵꓻ ꓝꓸ ꓥꓳ ꓐꓯˍ ꓡꓰ ꓥ꓿ ꓕꓲ ꓟ ꓓꓯꓽ ꓢꓲ ꓕꓲ ꓟ꓾ ꓕꓲ ꓟ ꓓꓯꓽ ꓢꓲ ꓕꓲ ꓟ ꓪꓴ-ꓢ ꓦꓶꓻ ꓠꓲꓹ ꓠꓬ ꓬꓯꓼ ꓡ ꓟ ꓦꓬꓼ ꓠꓬꓲ ꓥ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓠꓬ ꓟꓸ ꓟꓽ ꓠ ꓪꓴꓸ ꓟꓽ ꓠ ꓢꓴ ꓔꓯ ꓠꓬ ꓚꓵꓽ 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 ꓠꓬꓲꓸ ꓩꓴ ꓡ ꓕꓯ ꓠꓬꓲꓸ ꓕꓸ ꓡꓳ ꓟ ꓓꓰꓽ ꓥ ꓪ꓿ ꓖꓳ ꓡꓱ ꓥ ꓟꓲ ꓬꓲ ꓔꓯ ꓙꓳ ꓒꓵꓽ ꓢꓴ ꓬꓲ ꓔꓯ ꓠꓲꓹ ꓠꓵ ꓢꓴ ꓐꓱ ꓶ ꓠꓬ ꓠꓻ ꓫꓵꓽ ꓠꓻ ꓙꓵꓽ ꓗꓪ ꓐꓰ ꓠꓴ ꓔꓯ ꓚꓱꓹ ꓙ ꓥꓳ ꓐꓰ ꓬꓲꓻ ꓙ ꓟꓳ ꓘꓶꓽ ꓓꓽ ꓟ ꓠꓬ ꓟꓴꓽ ꓖꓪꓽ 91 ꓕꓱ ꓗꓪ ꓐꓳ ꓔ ꓡꓳ꓿ ꓟꓴꓽ ꓖꓪꓽ 91 ꓕꓱ 1 ꓝꓲ ꓟꓳꓻ ꓡꓳ ꓬꓰ ꓢꓴ ꓬꓲ ꓛꓬ ꓗꓴꓸ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓹ ꓗꓪ ꓔꓬ ꓢꓴ ꓠꓬ ꓬꓲꓻ ꓧꓳꓽ ꓧꓪꓽ ꓔꓯ ꓠꓴ ꓠꓬ ꓥꓪ ꓫꓸ ꓑꓬ ꓖꓴˍ ꓐꓰ ꓥꓪ ꓧꓪ ꓒꓱ ꓥꓪ ꓦ ꓡꓱ ꓐꓳ ꓖꓴ ꓪꓴ-ꓢ ꓥꓳ ꓐꓯˍ ꓡꓳ꓿ ꓮ ꓡꓲꓳ ꓐꓯ ꓠꓬ ꓬꓲ ꓡꓰ ꓚꓵ ꓔ ꓟ ꓪꓴꓻˍ ꓐꓰ ꓥꓶˍ ꓟ ꓠꓻ ꓓꓱꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓬꓲ ꓓꓴ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓴ ꓡꓯꓼ ꓠꓯꓸ ꓘꓪ ꓗꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬꓼ ꓠꓲꓹ ꓠꓴ ꓔꓯ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓛꓱ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓙꓳ ꓟꓽ ꓛꓵ꓿ ꓟꓳꓼ ꓡꓳ ꓕꓯ ꓐꓬ ꓡꓰ ꓓꓴ ꓔꓯˍ ꓟꓲ ꓠꓴ ꓛꓵꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙˍ ꓟꓲ ꓠꓴ ꓡꓯꓼ ꓙ ꓕꓲ ꓛꓱꓽ ꓗꓪ ꓕꓲ ꓟꓶꓽ ꓓꓳꓽ ꓡꓰˍ ꓟꓲ ꓠꓴ ꓠꓽ ꓮ ꓡꓲ ꓟꓽ ꓗꓷ ꓡꓰ ꓐꓰ ꓐꓳ ꓔ ꓡꓳ꓿ ꓞꓳ ꓥꓶ ꓐꓴ ꓔꓯ ꓪꓽ ꓛꓴꓽ ꓚꓱꓹ ꓖꓶˍ ꓟ ꓔꓯ ꓠꓴ ꓟꓬ ꓢꓶꓽ ꓡꓰ ꓟꓳˍ ꓥꓳ ꓐꓰ 1 ꓝꓲꓸ ꓗꓪ ꓐꓰ 8 ꓝꓲꓸ ꓗꓪ ꓛꓲ ꓕꓱ ꓡꓱ ꓐꓯꓳ꓿ ꓮ ꓡꓲ ꓔ ꓪꓴ-ꓢ ꓔꓯ ꓠꓲꓹ ꓠꓵ ꓢꓴ ꓬꓲ ꓚꓵ ꓟ ꓪꓴ-ꓢ ꓤ ꓠꓱ ꓐꓱ ꓶ ꓠꓬ ꓞꓲ ꓓꓴ ꓚꓪ ꓓꓴ ꓓꓵꓽ ꓙ ꓪꓴꓽ ꓧꓶ ꓓꓴ ꓮꓸ ꓫꓵ ꓡꓰ ꓟꓽ ꓙꓳ꓿ ꓮꓸ ꓫꓵ ꓮꓽ ꓟ ꓓꓵꓽ ꓙ ꓪꓴꓽ ꓧꓶ꓿ ꓤ ꓠꓱ ꓕꓲ ꓠꓶˍ ꓟ ꓢ ꓘꓳꓼ ꓛꓲˍ ꓟ ꓔꓶ ꓡꓶꓽ ꓔꓶ ꓡꓶꓽ ꓔꓶ ꓙꓳ ꓕꓯ ꓮꓽ ꓐꓽˍ ꓟ ꓟꓬ ꓢꓶꓽ ꓠꓬ ꓡꓰ ꓔ ꓬꓯꓼ ꓡ ꓤ ꓬꓯꓼ ꓡ ꓥ ꓤ ꓕꓱ ꓟ ꓖꓳ ꓙꓳ ꓟꓳꓻ ꓓꓴ ꓙ ꓖꓳ ꓙꓳ ꓖꓳ ꓙꓳ ꓠꓬꓲ ꓖꓳ ꓙꓳ ꓐꓯˍ ꓟ ꓔꓶ ꓠꓬꓲ ꓙ ꓔꓬ ꓡꓳ꓿ ꓖꓳ ꓕꓯ ꓟꓳꓻ ꓓꓴ ꓕꓲ ꓗꓸ ꓡ ꓥꓳ ꓐꓯ ꓥ ꓤ ꓟ ꓠꓲ ꓞꓹ ꓣꓴ ꓐꓯ ꓪ ꓪꓴꓸ ꓡꓰ ꓡꓳꓸ ꓕꓲ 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 ꓡꓰ ꓮꓽ ꓐꓽ ꓟ ꓕꓱ ꓡꓱ ꓡꓳꓸ ꓙ ꓔꓬ꓿ ꓪꓴ-ꓢ ꓠꓬ ꓣꓳ ꓢꓲ ꓟꓽ ꓞꓲ ꓬꓲ ꓣꓳ ꓔꓯ ꓡꓳꓸ ꓙ ꓔꓬ꓿ ꓠꓻ ꓓꓵꓽ ꓠꓻ ꓧꓶ ꓗꓪ ꓮꓽ ꓙꓵ ꓗꓪ ꓬꓲ ꓠꓲ ꓚꓬꓴ ꓙ ꓔꓬ꓿ ꓖꓳ ꓡꓱ ꓠꓬꓲ ꓟꓳꓼ ꓡꓳ ꓕꓯ ꓐꓶ ꓩꓴ ꓡ ꓟ ꓠꓲꓽ ꓚꓬ ꓚꓱꓹ ꓢ ꓘꓪ ꓕꓯ ꓟ ꓠꓻ ꓓꓵꓽ ꓠꓻ ꓧꓶ ꓮ ꓡꓲ ꓫꓵꓽ ꓗꓪ ꓐꓰˍ ꓟꓲ ꓬꓲ ꓡꓰ ꓠꓴ ꓔꓯ ꓚꓬꓴ ꓙ ꓥꓳ ꓐꓰ ꓓ-ꓪꓵ ꓟꓷꓽ ꓠꓷꓹ ꓗꓪ ꓐꓰ ꓓ-ꓪꓵ ꓔꓯ ꓕꓱ ꓡꓱ ꓐꓯ ꓦ ꓪꓳ꓿ ꓖꓳ ꓡꓱ ꓥ ꓟꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓕꓱ ꓟ ꓠꓬ ꓪꓴ-ꓢ ꓐꓯ ꓘꓶ ꓠꓬ ꓟꓲ ꓠꓯ ꓡ ꓞꓳ ꓥ ꓕ ꓑꓳꓸ ꓐꓱ ꓶ ꓙꓲ ꓖꓴ ꓙꓳˍ ꓟ ꓣꓱꓽ ꓬꓯꓼˍ ꓟ ꓐꓯ ꓘꓶ ꓥ ꓢꓲ ꓪꓴ-ꓢ ꓕꓳ ꓶ ꓐꓰ ꓐꓯ ꓢꓲ ꓕꓱ ꓡꓱ ꓐꓳ ꓕ ꓝꓲˍ ꓟ ꓥ ꓪ꓿ ꓖꓳ ꓠꓬꓲ ꓪꓴ-ꓢ ꓡꓰ ꓣꓳ ꓔꓯ ꓚꓬꓴ ꓙˍ ꓟ ꓠꓬ ꓠꓴ ꓤ ꓠꓴ ꓔꓯ ꓗꓪꓽ ꓫꓬꓹ ꓟ ꓠꓬ ꓖꓳ ꓢ ꓮꓽ ꓙꓳˍ ꓢꓲ ꓥꓳ꓿ ꓖꓳ ꓠꓬꓲ ꓪꓴ-ꓢ ꓠꓬ ꓖꓳ ꓟ ꓢꓲ ꓟ ꓞꓲ ꓠꓴ ꓔꓯ ꓗꓪꓽ ꓫꓵꓽ ꓠꓬꓲ ꓙ ꓡꓳꓹ ꓙ ꓔꓬ꓿ ꓖꓳ ꓡꓱ ꓥ ꓟꓲ ꓟꓲ ꓠꓯ ꓗꓪ ꓢꓯꓸ ꓔꓬ ꓕꓯ ꓠꓬ ꓪꓴ-ꓢ ꓤ ꓠꓴ ꓠꓬ ꓮꓸ ꓖꓴˍ ꓡꓰ ꓐꓰ ꓙꓵꓻ ꓠꓲꓹ ꓙꓳ꓾ ꓩꓴˍ ꓡꓰ ꓐꓰ ꓕꓲ ꓕꓲ ꓐꓱ ꓫꓵꓽ ꓙꓳ꓿ ꓕꓲ ꓘꓴꓻ ꓔꓯ ꓛꓱꓸ ꓡꓱꓸ ꓡꓱ ꓥꓳ ꓐꓯ ꓟꓽ ꓙꓳ꓿ ꓪꓴ-ꓢ ꓤ ꓠꓴ ꓠꓬ ꓠꓬ ꓢꓶꓽ ꓟ ꓠꓬ ꓕꓱ ꓡꓱ ꓮꓽ ꓶꓹ ꓶꓻ ꓗꓪ ꓟꓳꓻ ꓠ ꓔ ꓡꓯꓽ ꓘꓳ ꓡꓯꓼ ꓶꓸ ꓗꓸ ꓠꓯꓸ ꓢꓲ ꓟꓲꓽ ꓕꓯꓽ ꓢꓲ ꓗꓪ ꓮꓽ ꓙꓵ ꓗꓪ ꓠꓬ ꓡꓳꓸ ꓫꓬꓼ ꓡꓰ ꓠ ꓔ꓿ ꓠꓬꓲꓸ ꓟꓲ ꓕꓱ ꓡꓱ ꓐꓯ ꓢꓲ ꓥꓳ ꓪꓴ-ꓢ ꓠꓽ ꓮꓸ ꓫꓵˍ ꓟꓲ ꓬꓲꓻ ꓐ ꓡꓳꓹ ꓫꓬ ꓠꓲ ꓟꓷꓽ ꓠꓷꓹ ꓖꓶ ꓥ ꓠꓽ ꓟꓽ ꓕ ꓘꓹ ꓠꓻ ꓢꓴ ꓟꓲꓽ ꓙꓬ ꓖꓶ ꓥꓪ ꓙꓬ ꓥꓳ꓿ ꓮ ꓡꓲ ꓔ ꓟ ꓔ ꓘꓹ ꓢꓲ ꓪꓴ-ꓢ ꓬꓲ ꓟꓽ ꓐ ꓡꓳ ꓫꓵꓽ ꓕꓲ ꓫꓵꓹ ꓟꓽ ꓙꓳ ꓐꓯˍ ꓟ ꓪꓴꓸ ꓡꓲ ꓖꓶ ꓠꓲ ꓟꓽ ꓥ ꓢꓲ ꓮ ꓡꓲ ꓐꓯ ꓠꓬ ꓠꓴ ꓙ ꓟꓳ ꓐ ꓡ ꓟ ꓠꓴ ꓙ ꓟꓳ ꓠ ꓔ ꓠꓴ ꓬꓲꓻ ꓗꓪ ꓟ ꓠꓴ ꓬꓲꓻ ꓠ ꓗꓹ ꓪꓴ-ꓢ ꓬꓲꓻ ꓡ ꓟ ꓠꓴ ꓬꓲˍ ꓟ ꓔꓯ ꓛꓳ ꓢꓲ ꓠꓴ ꓡꓰ ꓢꓯꓼ ꓕꓵꓼ ꓠꓴ ꓡꓰ ꓙ ꓟꓳ ꓥ ꓡꓰ ꓙ ꓟꓳ ꓥꓳ ꓐꓯˍ ꓟ ꓣꓳ ꓔꓯ ꓪꓴ-ꓢ ꓠꓬ ꓕꓲ ꓠꓲꓹ ꓕꓲ ꓪꓺꓼ ꓬꓰ ꓡꓯ ꓐꓯꓳ ꓡꓯ ꓥ꓿ ꓬꓳ-ꓦ ꓕꓳ ꓶ ꓗꓴꓸ ꓕꓱ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲ ꓣꓳ ꓬꓰ ꓡꓯ ꓐꓯ ꓕꓽ ꓕꓲ ꓓꓶꓽ ꓬꓰ ꓡꓯ ꓕꓲ ꓓꓶꓽ ꓬꓰ ꓡꓯ꓿ ꓪꓴ-ꓢ ꓠꓴ ꓓꓰ ꓬꓰ ꓗꓹ ꓥ ꓠꓬ ꓠꓻ ꓖꓶ ꓠꓻ ꓫꓸ ꓔꓲ ꓐꓶꓽ ꓡꓰ ꓐꓶꓽ ꓮ ꓡꓲ ꓔ ꓡꓰ ꓔ ꓠꓴ ꓠꓽ ꓬꓰ ꓟꓽ ꓐ ꓡꓳ ꓫꓵꓽ ꓟꓽ ꓙꓳ꓿ ꓟꓴꓽ ꓗꓪ ꓟꓲ ꓠꓯ ꓕꓱ ꓪꓴꓽ ꓟ ꓔꓯ ꓡꓰ ꓛꓳꓽ ꓠꓬ ꓡꓰ ꓚꓰꓼ ꓐ ꓡ ꓥ꓿ ꓥ ꓔꓲ ꓗꓪ ꓔꓲ ꓓꓳꓽ ꓔꓬ ꓥꓳ ꓫꓵꓻ ꓡ ꓥꓳ ꓡꓯ ꓗ꓿ ꓮ ꓡꓲ ꓥ ꓟꓲ ꓠꓴ ꓬꓰ ꓗꓪ ꓟ ꓠꓴ ꓬꓰ ꓠꓬꓲꓸ ꓟꓲ ꓘꓳ-ꓪꓲ ꓠꓻ ꓓꓴ ꓠꓻ ꓫꓵꓽ ꓠꓻ ꓙꓵꓽ ꓮ ꓟꓬ ꓙꓳˍ ꓥ ꓟꓲ ꓠꓴ ꓙ ꓟꓳ ꓕꓲ ꓔꓱꓹ ꓟ ꓗꓪ ꓠꓬ ꓕꓽ ꓟꓲ ꓡꓰ ꓢꓲ ꓠꓴ ꓙ ꓟꓳ ꓥꓪ ꓙ ꓟꓳ ꓕꓲ ꓔꓱꓹ ꓟ ꓗꓪ ꓠꓬ ꓥꓪ ꓙ ꓟꓳ ꓠꓬꓲꓸ ꓟꓲ ꓛꓳꓽ ꓒꓯꓹ ꓐꓱ ꓶ ꓚꓲ ꓛꓬ ꓔꓯ ꓠꓲꓹ ꓠꓴˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓴ ꓕꓲ ꓐꓳ ꓔ꓿ ꓮ ꓕꓯ ꓠꓬ ꓥ ꓔꓯ ꓘꓳ-ꓪꓲ ꓟ ꓠꓽ ꓢꓲ ꓠꓲ ꓕꓲ ꓗꓪ ꓞꓳ ꓜꓳꓽ ꓬꓲ ꓘꓴꓽ ꓙꓰ ꓗꓽ ꓬꓰ ꓬꓲ ꓪꓽ ꓔꓯ ꓖꓶ ꓚꓵ ꓝꓲ ꓠꓲ ꓳ ꓡꓲ ꓓꓵꓽ ꓙꓽ ꓥꓳ ꓐꓯ ꓥꓳ ꓐꓯ ꓠꓽ ꓠꓲ ꓮ ꓡꓲ ꓥ ꓟꓲ ꓪꓴ-ꓢ ꓤ ꓠꓱ ꓠꓬ ꓒꓬꓱꓼ ꓡ ꓟ ꓔ꓿ ꓥꓪ ꓖꓶ ꓟꓸ ꓢꓲꓽ ꓐꓯ ꓥꓪ ꓖꓶ ꓟꓽ ꓟꓽ ꓗꓴꓸ ꓓꓵꓽ ꓟ ꓟꓽ ꓢ ꓠꓬꓲ ꓠꓬꓲꓸ ꓟꓬ ꓟꓽ ꓪꓴꓸ ꓓꓰ ꓗꓷ ꓠꓬ ꓢꓯꓼ ꓐꓯ ꓓꓴ ꓟ ꓪꓴꓸ ꓡꓰ ꓪꓴꓸ ꓠꓶꓸ ꓟ ꓠꓬ ꓬꓲ ꓗꓴ ꓬꓲ ꓡꓯꓼ ꓦ ꓕ ꓑꓳꓸ ꓗꓪ ꓐꓲ ꓜꓲꓼ ꓡꓰ ꓠ ꓕꓲ ꓠ ꓔ ꓥ꓿ ꓪꓴ-ꓢ ꓤ ꓠꓱ ꓐꓴ ꓠꓬ ꓕꓲ ꓚꓱꓹ ꓕꓲ ꓘꓴꓽ ꓓꓵꓽ ꓙꓽ ꓟꓽ ꓓ꓿ ꓪꓴ-ꓢ ꓠꓲ ꓟꓴꓽ ꓗꓪ ꓝꓲ ꓓꓴ ꓝꓲ ꓢꓲ ꓠꓲ ꓡꓯꓽ ꓘꓳ ꓕꓲ ꓔꓴ ꓡꓯꓼ ꓪꓴꓸ ꓕꓲ ꓔꓴ ꓐꓱꓽ ꓬꓯꓼ ꓖ ꓡꓰ ꓟꓽ ꓗꓷ ꓡꓰ ꓐꓱ ꓬꓰ ꓡꓳ ꓘꓶꓸ ꓟ ꓠꓽ ꓮ ꓡꓲ ꓮ ꓡꓲ ꓫꓵꓸ ꓫꓵꓸ ꓗꓽ ꓓꓴ ꓥꓳ ꓐꓯ ꓐꓯ ꓪꓴꓸ ꓗꓪ ꓓꓲ ꓙꓵꓽ ꓫꓵ ꓟ ꓕꓲ ꓗꓹ ꓪ꓿ ꓖꓳ ꓡꓱ ꓥ ꓟ ꓑꓶꓸ ꓓꓴ ꓠꓻ ꓫꓵꓽ ꓠꓻ ꓙꓵꓽ ꓗꓪ ꓟꓲ ꓪꓴ-ꓢ ꓡꓰ ꓚꓱꓹ ꓙ ꓥꓳ꓿ ꓬꓲ ꓔꓯ ꓠꓲꓹ ꓠꓵ ꓢꓴ ꓐꓱ ꓶ ꓠꓬ ꓮ ꓡꓲ ꓪꓴꓽ ꓫꓵꓽ ꓠꓻ ꓡ ꓥ ꓟꓲ ꓪꓴ-ꓢ ꓠꓬ ꓠꓴ ꓐꓰ ꓔꓬ ꓬꓲ ꓓꓴ ꓡꓯꓼ ꓡꓰ ꓠꓴ ꓔꓯ ꓟꓵꓸ ꓖꓶ ꓔꓬ ꓥ ꓐꓰ ꓠꓬꓲꓽ ꓘꓶꓽ ꓕꓯ ꓗꓪ ꓥ꓿ ꓢ ꓘꓶꓽ ꓕꓲ ꓘꓶꓽ ꓗꓪ ꓠꓬ ꓜꓽ ꓟꓬꓽ ꓠꓱ ꓟꓬꓽ ꓡ ꓝꓲˍ ꓥꓳ ꓐꓰ ꓓꓳ ꓙꓰ 23 ꓕꓱ 26 ꓝꓲꓸ ꓗꓪ ꓐꓳ ꓔ ꓡꓳ꓿ ꓟꓬꓽ ꓡ ꓐꓶꓹ ꓡ ꓝꓲˍ ꓥꓳ ꓐꓯˍ ꓟ ꓬꓲ ꓟꓸ ꓟꓲꓽ ꓥ꓿ ꓟꓴꓽ ꓖꓪ 68 ꓕꓱ 6 ꓝꓲꓸ ꓗꓪ ꓐꓯˍ ꓕꓯ ꓞꓳ ꓔꓲꓸ ꓪꓽ ꓔꓲꓸ ꓔꓯ ꓦꓲ ꓙꓳ ꓡ ꓝꓲˍ ꓥꓳ ꓐꓰ ꓪꓴ-ꓢ ꓕꓱ ꓡꓱ ꓐꓯˍ ꓡꓳ꓿ ꓠꓴ ꓔꓯ ꓛꓳꓽ ꓒꓯꓹ ꓟꓽ ꓙꓳ ꓙꓳ ꓕꓲ ꓣꓳ ꓔꓵꓸ ꓠꓴ ꓔꓯ ꓟꓽ ꓗꓷ ꓡꓰ ꓝꓲ ꓐꓯˍ ꓟ ꓬꓲ ꓟꓸ ꓟꓲꓽ ꓠꓬ ꓕꓱ ꓗꓪ ꓐꓳ ꓞꓹ꓿ ꓪꓴ-ꓢ ꓔꓯ ꓦ ꓡꓱ ꓐꓳ ꓢꓴ ꓬꓲ ꓔꓯ ꓠꓲꓹ ꓠꓵ ꓢꓴ ꓐꓱ ꓶ ꓠꓬ ꓟꓬꓽ ꓡ ꓐꓶꓹ ꓡ ꓝꓲˍ ꓥꓳ꓿ ꓬꓲ ꓔꓲꓸ ꓤ ꓟꓽ ꓗꓷ ꓡꓰ ꓝꓲ ꓠꓴ ꓫꓸ ꓕꓱ ꓛꓳꓽ ꓒꓯꓹ ꓠꓴ ꓛꓳꓽ ꓒꓯꓹ ꓙꓳ ꓝꓲˍ ꓥꓳ ꓐꓯˍ ꓟ ꓞꓳ ꓔꓲꓸ ꓪꓽ ꓔꓲꓸ ꓔꓯ ꓦꓲ ꓙꓳ ꓡ ꓝꓲˍ ꓥꓳ ꓐꓯˍ ꓟ ꓬꓲ ꓟꓸ ꓟꓲ꓿ ꓳ ꓡꓱ ꓐꓯ ꓥ ꓠꓴ ꓤ ꓖꓴ ꓖꓶ ꓟꓽ ꓙꓳ ꓤ ꓟꓶ ꓖꓶ ꓟꓽ ꓙꓳ ꓫꓬ ꓠꓲ ꓬꓲ ꓡꓱꓹ ꓡꓱ ꓔꓬ ꓫꓬ ꓠꓲ ꓮ ꓡꓲ ꓬꓰ ꓐꓯ ꓓꓽ ꓥ ꓪꓴꓸ ꓡꓰ ꓥ ꓟꓲ ꓪꓴ-ꓢ ꓡꓰ ꓠꓴ ꓔꓯ ꓫꓱꓸ ꓤ ꓢꓴ ꓠꓬ ꓬꓲ ꓓꓽ ꓬꓲ ꓪꓴ-ꓢ ꓡꓰ ꓠꓴ ꓔꓳꓹ ꓟꓽ ꓘꓴ ꓡ ꓟ ꓦꓬꓼ ꓠꓬꓲ ꓠꓯꓸꓼ ꓗꓪ ꓪꓴ-ꓢ ꓡꓰ ꓠꓴ ꓐꓱ ꓶ ꓙꓽ ꓖꓶ ꓡ꓿ ꓕꓲ ꓣꓳ ꓕꓲ ꓣꓳ ꓠꓲꓹ ꓟ ꓙꓲ ꓒ ꓪꓴꓸ ꓡꓰ ꓔꓳꓹ ꓜꓳꓽ ꓡ ꓗꓴ ꓥ꓿ ꓖꓳ ꓡꓱ ꓠꓬꓲ ꓪꓴ-ꓢ ꓠꓬ ꓬꓲ ꓤ ꓬꓲ ꓠꓱ ꓔꓯ ꓬꓲ ꓑꓸ ꓔꓲꓸ ꓤ ꓥꓳ ꓡꓳꓸ ꓓꓴ ꓟꓽ ꓙꓳˍ ꓟ ꓡꓰ ꓐꓰ ꓢꓲ ꓟꓶ ꓓꓴꓽ ꓤ ꓡꓰ ꓐꓰ ꓔ ꓔ ꓐꓰ ꓟꓽ ꓗꓷ ꓡꓰ ꓝꓲ ꓐꓯˍ ꓟ ꓬꓲ ꓟꓸ ꓟꓲꓽ ꓥ꓿ ꓤ ꓟꓬꓽ ꓠꓱ ꓟꓬꓽ ꓡ ꓝꓲˍ ꓥꓳ꓿ ꓪꓴ-ꓢ ꓡꓰ ꓬꓲ ꓔꓯ ꓙꓳ ꓒꓵꓽ ꓢꓲ ꓔꓯ ꓠꓬ ꓛꓳꓽ ꓒꓯꓹ ꓙꓳ ꓝꓲˍ ꓥꓳ ꓐꓯˍ ꓟ ꓬꓲ ꓟꓸ ꓟꓲꓽ ꓥ ꓪ ꓐꓰ ꓢꓯꓼ ꓖꓶ ꓠꓲꓹ ꓫꓸ ꓡꓳ꓿ ꓡꓲ ꓘꓶꓽ ꓕꓲ ꓘꓶꓽ ꓗꓪ ꓠꓲꓹ ꓠꓵ ꓢꓴ ꓐꓱ ꓶ ꓪꓴ-ꓢ ꓔꓯ ꓠꓲꓹ ꓠꓵ ꓢꓴ ꓐꓱ ꓶ ꓠꓬ ꓮꓸ ꓫꓵ ꓥ꓿ ꓜꓶꓻ ꓙꓳ ꓟꓯꓻ ꓙꓳ ꓝꓲˍ ꓥꓳ ꓐꓰ ꓓꓳ ꓙꓰ 23 ꓕꓱ 26 ꓝꓲꓸ ꓗꓪ ꓪꓴꓸ ꓡꓰ ꓐꓳ ꓔ ꓡꓳ꓿ ꓥꓪ ꓡꓰ ꓬꓲ ꓔꓯ ꓜꓶꓻ ꓙꓳ ꓟꓯꓻ ꓙꓳ ꓝꓲˍ ꓥꓳ ꓐꓰ ꓐꓳ ꓔ ꓢꓰꓽ ꓥ꓿ ꓠꓬꓲꓸ ꓟꓲ ꓟꓴꓽ ꓖꓪ ꓕꓳ ꓶ 91 ꓕꓱ 16 ꓝꓲꓸ ꓠꓯꓸꓼ ꓗꓪ ꓕꓱ ꓡꓱ ꓐꓳ ꓔ ꓡꓳ꓿ ꓥꓪ ꓡꓰ ꓬꓲ ꓔꓯ ꓜꓶꓻ ꓫꓵꓸˍ ꓟ ꓡꓰ ꓠꓲꓹ ꓘꓪ ꓫꓵ ꓡꓰ ꓝꓲˍ ꓥꓳ꓿ ꓥꓪ ꓚꓰꓼˍ ꓟ ꓣꓱꓽ ꓛꓰˍ ꓟꓲ ꓬꓲ ꓔꓯ ꓟꓳꓸ ꓖꓶˍ ꓥꓳ꓿ ꓪꓴ-ꓢ ꓠꓯꓸꓼ ꓗꓪ ꓔꓬ ꓢꓴ ꓬꓲ ꓔꓯ ꓠꓲꓹ ꓠꓵ ꓢꓴ ꓐꓱ ꓶ ꓠꓬ ꓮꓸ ꓫꓵ ꓗꓪˍ ꓟꓲ ꓐꓲ ꓜꓲꓼ ꓡꓰ ꓝꓲˍ ꓥꓳ꓿ ꓧꓪꓽ ꓘꓴ ꓓꓵ ꓢꓯꓸ ꓔꓬ ꓟ ꓜꓶꓻ ꓗꓪ ꓥ ꓟꓲ ꓠꓲꓹ ꓘꓪ ꓫꓵ ꓡꓰ ꓝꓲˍ ꓥꓳ꓿ ꓬꓳ-ꓐꓲ 42 ꓕꓱ 10 ꓝꓲ 16 ꓝꓲ ꓗꓪ ꓡꓳꓸ ꓠꓬ ꓕꓯ ꓬꓳ-ꓐꓲ ꓠꓬ ꓡꓯꓼ ꓛꓲ ꓗꓪ ꓛꓲ ꓟꓳꓻ ꓪ ꓡꓰꓳ ꓙꓳ꓿ ꓕꓲ ꓟꓲ ꓠꓯ ꓟꓲ ꓠꓯ ꓕꓲ ꓢꓶꓽ ꓟ ꓗꓪ ꓬꓳ-ꓐꓲ ꓮꓸ ꓟꓬꓽ ꓡꓰ ꓐꓰ ꓐꓲ ꓣꓱꓽ ꓫꓵꓽ ꓠꓽ ꓮ ꓕꓽ ꓡꓰ ꓟꓽ ꓙꓳ ꓠꓬꓲ ꓐꓯˍ ꓟ ꓥ꓿ ꓬꓳ-ꓐꓲ ꓮꓸ ꓟꓲꓽ ꓓꓴ ꓟ ꓠꓽ ꓠꓲ ꓟꓶ ꓟꓶ ꓐꓲ ꓓꓴ ꓟ ꓪꓴꓸ ꓡꓰ ꓪꓴ-ꓢ ꓠꓲ ꓒꓬꓱꓼ ꓡ ꓝꓲ ꓙꓳ꓿ ꓖꓳ ꓡꓱ ꓠꓬꓲ ꓡꓯꓼ ꓛꓲ ꓐꓯ ꓕꓽ ꓬꓲ ꓤ ꓬꓲ ꓡꓲ ꓑ ꓬꓲ ꓡꓲ ꓒꓲꓽ ꓬꓲ ꓡꓯꓼ ꓛꓲ ꓪꓴꓸ ꓡꓰ ꓗ ꓬꓰ ꓥꓳ ꓠꓯ ꓥ꓿ ꓡꓲ ꓑ ꓡꓲ ꓒꓲꓽ ꓡꓲ ꓡꓯꓼ ꓡꓲ ꓛꓲ ꓥ ꓖꓶ ꓐꓯ ꓟꓽ ꓗꓴꓸ ꓡ ꓪ꓿ ꓪꓴꓸ ꓡꓰ ꓔꓳ ꓫꓬꓼ ꓪꓴꓸ ꓡꓰ ꓜꓶꓻ ꓙꓳ ꓟꓯꓻ ꓙꓳ ꓢꓲ ꓠꓲ ꓕꓲ ꓜꓶꓻ ꓗꓸ ꓠꓯꓸ ꓕꓲ ꓜꓶꓻ ꓜꓶꓻ ꓫꓵꓻ ꓟꓯꓻ ꓫꓵꓻ ꓢꓲ ꓠꓲꓹ ꓘꓪ ꓫꓵ ꓫꓵ ꓡꓰ ꓢꓯꓸ ꓔꓬ ꓝꓸ ꓥꓳ ꓐꓯˍ ꓟ ꓠꓬ ꓬꓳ-ꓐꓲ ꓔꓯ ꓥ ꓟꓲ ꓪꓴ-ꓢ ꓡꓰ ꓜꓶꓻ ꓙꓳ ꓟꓯꓻ ꓙꓳ ꓢꓲ ꓢꓯꓸ ꓔꓬ ꓝꓸ꓿ ꓪꓴ-ꓢ ꓤ ꓠꓱ ꓬꓰ ꓔꓬ ꓢꓴ ꓮꓽ ꓠꓱ ꓗꓪ ꓟ ꓡ ꓞꓳ ꓓ-ꓠꓲ-ꓡꓲ ꓠꓴ ꓓꓵꓽ ꓙꓽ ꓠꓬꓲ ꓪ ꓔꓲ ꓡꓲ ꓜꓶꓻ ꓗꓪ ꓛꓲ ꓪ ꓔꓲ ꓠꓯꓸ ꓘꓪ ꓓꓽ ꓠꓬꓲ ꓬꓰ ꓔꓬ ꓥ ꓐꓯˍ ꓥ꓿ ꓙꓵꓽ ꓪ ꓙꓳ ꓢꓴ ꓞꓳ ꓡꓯꓸ ꓦꓬꓼ ꓠꓬꓲ ꓗꓪ ꓐꓰ ꓪ ꓔꓲ ꓠꓯꓸ ꓘꓪ ꓓꓽ ꓠꓬꓲ ꓠꓻ ꓐꓽ ꓠꓬꓲꓽ ꓕꓲ ꓣꓳ ꓟ ꓬꓰ ꓔꓬ ꓟ ꓡꓲ ꓟꓽ ꓗꓴꓸ ꓬꓰ ꓗꓪ ꓛꓲ ꓠꓱ-ꓐꓴ-ꓘꓹ-ꓠꓲ-ꓤ ꓪ ꓔꓲ꓾ ꓐꓲ-ꓡꓶ-ꓕꓲ-ꓫꓬ-ꓤ ꓪ ꓔꓲ꓾ ꓘꓳ-ꓣ-ꓫꓲ ꓪ ꓔꓲ꓾ ꓓ-ꓣꓳ-ꓢꓷ꓾ ꓓ-ꓣꓳ-ꓢꓷ ꓘꓳ-ꓣ-ꓫꓲ ꓗꓪ ꓛꓲ ꓟ ꓠꓬ ꓪ ꓔꓲ ꓡꓲ ꓜꓶꓻ ꓐ-ꓐꓲ-ꓡꓷ ꓪ ꓔꓲ ꓡꓲ ꓟꓽ ꓑ ꓖꓰ ꓗꓪ ꓛꓲ ꓓ-ꓠꓲ-ꓡꓲ ꓠꓬ ꓮꓽ ꓙꓵ ꓡꓱꓸꓼ ꓠꓬ ꓐ-ꓐꓲ-ꓡꓷ ꓗꓴꓷꓼ ꓗꓪ ꓓꓽ ꓠꓬꓲ ꓪꓽ ꓠꓬꓲ ꓢꓴ ꓣꓱꓽ ꓔꓬ ꓥ ꓙꓳ꓿ ꓜꓶꓻ ꓟꓽ ꓫꓵ꓿ ꓪ ꓔꓲ ꓡꓲ ꓜꓶꓻ ꓫꓵꓻ ꓖꓳ ꓡꓱ ꓗꓪ ꓛꓲ ꓓ-ꓠꓲ-ꓡꓲ ꓔꓯ ꓠꓬ ꓜꓶꓻ ꓫꓵꓻ ꓟꓯꓼ ꓫꓵ ꓝꓲˍ ꓥ ꓐꓰ ꓐꓯꓳ꓿ ꓖꓳ ꓡꓱ ꓠꓬꓲ ꓖꓳ ꓟ ꓮꓸ ꓫꓵ ꓪꓴꓸ ꓠꓬꓲ ꓥ ꓡ꓿ ꓪꓴ-ꓢ ꓔꓯ ꓙꓳ ꓒꓵꓽ ꓟ ꓑꓶꓸ ꓓꓴ ꓬꓲ ꓪꓴ-ꓢ ꓔꓯ ꓠꓲꓹ ꓟ ꓟꓽ ꓫꓸ ꓡꓰ ꓝꓲˍ ꓟ ꓑꓶꓸ ꓓꓴ ꓜꓶꓻ ꓙꓳ ꓟꓯꓻ ꓙꓳ ꓢꓲ ꓢꓯꓸ ꓔꓬ ꓟꓶ ꓡꓰ ꓓꓴ ꓟ ꓥ ꓪ ꓐꓰ ꓢꓯꓸ ꓖꓶ ꓠꓲꓹ ꓫꓸ ꓡꓳ꓿ ꓖꓳ ꓟ ꓣꓳ ꓐꓱ ꓶˍ ꓟꓲ ꓥ ꓪ ꓐꓰ ꓮꓽ ꓟ ꓪꓴ-ꓢ ꓕꓳ ꓶ ꓠꓬ ꓠꓴ ꓙꓲ ꓠꓬ ꓠꓴ ꓐꓱ ꓶ꓾ ꓥꓪ ꓙꓲ ꓠꓬ ꓥꓪ ꓐꓱ ꓶ ꓥ ꓡꓳ꓿ ꓥꓪ ꓘꓶꓻ ꓕꓲ ꓘꓶꓻ ꓗꓪ ꓛꓴꓽ ꓙꓳ ꓢꓴ ꓟꓽ ꓙꓳ ꓗꓷ ꓡꓰ ꓝꓲˍ ꓥꓳ ꓐꓰ ꓓꓳ ꓙꓰ 23 ꓕꓱ 27 ꓝꓲ ꓗꓪ ꓐꓳ ꓔ ꓡꓳ꓿ ꓠꓴ ꓔꓯ ꓛꓴꓽ ꓙꓳ ꓢꓴ ꓟꓽ ꓙꓳ ꓗꓷ ꓡꓰ ꓝꓲ꓾ ꓬꓲ ꓪꓽ ꓡ ꓟꓽ ꓑꓶꓸ ꓗꓷ ꓡꓰ ꓝꓲ꓾ ꓙꓳ ꓢꓲ ꓠꓲ ꓠꓴ ꓔꓯ ꓔꓳꓹ ꓠꓲꓹ ꓫꓵ ꓢꓴ ꓠꓬ ꓡꓽ ꓬꓲ ꓝꓲˍ ꓥꓳ ꓙꓳ꓿ ꓠꓴ ꓔꓯ ꓓꓶꓽ ꓡꓯꓽ ꓘꓳ ꓠꓲꓹ ꓫꓵ ꓢꓴ ꓥ ꓟꓲ ꓓꓶꓽ ꓐꓯ ꓠꓲ ꓙꓽ ꓖꓶ ꓢꓲ ꓡ ꓥ ꓟꓲ ꓗꓸ ꓠꓯꓹ ꓢꓲ ꓗꓪ ꓡꓽ ꓬꓲ ꓝꓲˍ ꓥ ꓐꓰ ꓐꓳ ꓔ ꓡꓳ꓿ ꓛꓴꓽ ꓙꓳ ꓢꓴ ꓟꓽ ꓙꓳ ꓢꓲ ꓡꓲ ꓐꓰ ꓠꓴ ꓔꓯ ꓔꓬ ꓝꓲˍ ꓥꓳ ꓐꓯˍ ꓟ ꓬꓲ ꓟꓸ ꓟꓲ ꓥ ꓪ꓿ ꓕꓱ ꓟ ꓔꓯ ꓟꓳꓸ ꓡꓳꓸ ꓠꓬ ꓕꓯ ꓟꓴꓽ ꓖꓪ ꓕꓳ ꓶ 127 ꓕꓱ 1 ꓝꓲꓸ ꓗꓪ ꓡꓳꓸ ꓠꓬ ꓕꓯ ꓬꓰ-ꓧꓳ-ꓧꓪ ꓡꓰ ꓡꓳ ꓒꓱ ꓔꓯ ꓡꓳꓸ ꓙˍ ꓟ ꓟꓽ ꓥ ꓠꓬ ꓮꓽ ꓔꓳ ꓥꓳ꓿ ꓦꓲ ꓔꓯ ꓡꓳꓸ ꓙˍ ꓟ ꓟꓽ ꓥ ꓠꓬ ꓦꓲ ꓫꓬꓹ ꓢꓯꓼ ꓕꓵꓼ ꓪꓴꓽ ꓧꓶ ꓢꓴˍ ꓟꓲ ꓮꓽ ꓔꓳ ꓥ ꓪ꓿ ꓖꓳ ꓠꓬꓲ ꓪꓴ-ꓢ ꓡꓰ ꓡꓳꓸ ꓙ ꓗꓪꓽ ꓙˍ ꓟ ꓑꓶꓸ ꓓꓴ ꓢꓲ ꓡꓰ ꓦꓲ ꓗꓪˍ ꓟꓲ ꓔꓬ ꓪ ꓓꓻ꓾ ꓡꓳ ꓒꓱ ꓗꓪˍ ꓟꓲ ꓔꓬ ꓪ ꓓꓻ ꓟ ꓕꓱ ꓟ ꓥꓳ꓿ ꓛꓳꓽ ꓙꓳ ꓢꓴ ꓟꓽ ꓗꓷ ꓡꓰ ꓝꓲˍ ꓟ ꓠꓬ ꓕꓱ ꓟ ꓑꓶꓸ ꓓꓴ ꓥ ꓪ꓿ ꓢ-ꓟꓴ-ꓬꓲ ꓕꓲ ꓤꓶꓻ ꓡꓱꓸꓼ ꓗꓪ ꓬꓲ ꓜꓶꓻ ꓦꓬꓼ ꓠꓬꓲ ꓗꓪ ꓬꓲ-ꓢꓷ-ꓡꓰ ꓐꓴ ꓔꓯ ꓙꓵꓽ ꓢꓴ ꓟꓷꓽ ꓠꓷꓹ ꓝꓸ ꓒ ꓟꓲ ꓬꓲ ꓥꓳ꓾ ꓔꓲ ꓒ ꓟꓲ ꓬꓲ ꓥꓳ꓾ ꓪ ꓔꓲꓸˍ ꓟꓲ ꓬꓲ ꓥꓳ꓿ ꓮꓽ ꓙꓵ ꓡꓱꓸꓼ ꓢ-ꓟꓴ-ꓬꓲ ꓠꓲ ꓟꓯꓻ ꓔꓬ ꓪ꓿ ꓬꓲ ꓙꓲˍ ꓟ ꓦꓬꓼ ꓠꓬꓲ ꓕꓲ ꓤꓶꓻ ꓡꓱꓸꓼ ꓗꓪ ꓠꓬ ꓛꓳꓽ ꓙꓳ ꓗꓸ ꓧꓪ ꓢꓴ ꓟꓽ ꓙꓳ ꓢꓲ ꓡꓲ ꓐꓰ ꓢꓯꓸ ꓔꓬ ꓟꓽ ꓥ ꓐꓰ ꓐꓳ ꓔ ꓡꓳ꓿ ꓖꓳ ꓡꓱ ꓠꓬꓲ ꓠꓴ ꓔꓯ ꓛꓳꓽ ꓙꓳ ꓢꓴ ꓟꓽ ꓙꓳ ꓐꓰ ꓗꓷ ꓡꓰ ꓝꓲˍ ꓥꓳ ꓐꓯˍ ꓟ ꓠꓬ ꓣꓳ ꓢꓯꓸ ꓔꓬ ꓟ ꓜꓶꓻ ꓗꓪ ꓣꓳ ꓔꓯ ꓔꓳꓹ ꓢꓴ ꓓꓶꓽ ꓡꓯꓽ ꓘꓳ ꓢꓴ ꓘꓶꓻ ꓡꓶꓽ ꓘꓶꓻ ꓙꓵ ꓢꓴ ꓔꓯ ꓠꓽ ꓡꓰ ꓝꓲˍ ꓥꓳ꓾ ꓔꓷꓹ ꓡ ꓬꓰ ꓝꓲˍ ꓥꓳ ꓐꓯˍ ꓟ ꓬꓲ ꓟꓸ ꓟꓲ ꓥ ꓪ꓿ ꓬꓲꓼ ꓤ ꓠꓬꓲ ꓤ ꓐꓴ꓾ ꓖꓳ ꓡꓱ ꓠꓬꓲ ꓬꓳ-ꓐꓲ ꓦꓬꓼ ꓠꓬꓲ ꓗꓪ ꓥ ꓟꓲ ꓖꓳ ꓡꓱ ꓥꓳ꓿ ꓪꓴ-ꓢ ꓡꓰ ꓛꓳꓽ ꓙꓳ ꓢꓴ ꓟꓽ ꓓꓵꓽ ꓡ ꓠꓹ ꓟ ꓬꓳ-ꓐꓲ ꓕꓳ ꓶ 1 ꓕꓱ 10 ꓝꓲꓸ ꓗꓪ ꓚꓳ ꓡꓳ ꓡꓳ ꓧꓳ ꓚꓱꓹ ꓐꓱ ꓟ ꓕꓱ ꓡꓱ ꓔꓶꓸ ꓦ ꓥ꓿ ꓧꓳ ꓚꓱꓹ ꓟꓽ ꓥ ꓡꓯ ꓖꓳ ꓗꓪ ꓪꓴ-ꓢ ꓡꓰ ꓐꓱ ꓕꓴꓽ ꓔ ꓐꓯ꓾ ꓮꓸ ꓔꓳꓸ ꓐꓱ ꓕꓴꓽ ꓔ ꓐꓯ ꓕꓱ ꓡꓱ ꓕꓴꓽ ꓦ ꓢꓲ ꓠꓲ ꓢ-ꓓꓯ ꓟ ꓖꓰ ꓟꓽ ꓠ ꓢꓲ ꓗꓪ ꓵꓽ ꓠꓱꓽ ꓓꓴ ꓥꓳ꓿ ꓪꓴ-ꓢ ꓠꓴ ꓤ ꓟ ꓢꓯꓸ ꓠꓴ ꓔꓯ ꓮꓽ ꓘꓶꓸ ꓠꓲꓹ ꓠꓵ ꓗꓴꓸ ꓐꓯ ꓚꓳꓸ ꓠꓬ ꓠꓴ ꓠꓲ ꓐꓱ ꓟ ꓕꓴꓽ ꓪꓽ ꓢꓲ ꓥ ꓡꓲ ꓡꓲ ꓡꓱꓼ ꓟꓽ ꓠꓸ ꓧꓪꓽ ꓠꓲꓹ ꓢꓲ ꓠꓯ ꓥ ꓡꓱꓼ ꓠꓯꓹ ꓕꓲ ꓠꓬꓲ ꓟ ꓠꓴ ꓔꓯ ꓮ ꓟꓶ ꓔꓲ ꓙꓱꓽ ꓡ ꓠꓯ ꓐꓯ ꓪ꓿ ꓳ ꓐꓯ ꓡꓱꓼ ꓗꓹ ꓐꓯ ꓩꓴ ꓡ ꓕꓽ ꓙꓳˍ ꓟ ꓥ ꓕ ꓑꓳꓸ ꓟꓶꓽ ꓬꓲ ꓝꓲ ꓗꓸ ꓠꓯꓸ ꓗꓴ ꓓꓱꓽ ꓪ ꓠ ꓛꓳꓽ ꓓꓰꓽ ꓝꓲ ꓬꓰ ꓓꓴ ꓟ ꓖꓳ ꓟ ꓪꓴꓸ ꓠꓬ ꓬꓳ-ꓐꓲ ꓛꓳ ꓡꓳ ꓡꓳ ꓗꓪ ꓠꓬ ꓕꓱ ꓡꓱ ꓐꓰ ꓕꓴꓽ ꓖꓶ ꓔ ꓥ ꓣꓳ꓿ ꓠꓬꓲꓸ ꓟꓲ ꓪꓴ-ꓢ ꓔꓯ ꓠꓲꓹ ꓠꓵ ꓢꓴ ꓐꓱ ꓶ ꓠꓬ ꓛꓳꓽ ꓙꓳ ꓢꓴ ꓟꓽ ꓡ ꓠꓹ ꓟ ꓐꓱ ꓶ ꓟ ꓠꓬ ꓕꓱ ꓡꓱ ꓐꓰ ꓠꓴ ꓟ ꓐꓰ ꓥꓪ ꓔꓯ ꓫꓸ ꓙ ꓥ꓿ ꓣꓳ ꓔꓯ ꓛꓳꓽ ꓙꓳ ꓢꓴ ꓠꓬ ꓟꓵꓽ ꓪꓴꓽ ꓗꓪ ꓥꓶꓸ ꓟ ꓦ ꓜꓴ ꓪꓴꓸ ꓓꓵ ꓣꓱꓽ ꓢꓴ ꓬꓲ-ꓩꓴ-ꓢꓳ 6 ꓕꓱ 10 ꓝꓲꓸ ꓗꓪ ꓐꓯˍ ꓟ ꓡꓰ ꓐꓰ ꓕꓱ ꓡꓱ ꓫꓵꓽ ꓠꓬ ꓪꓴ-ꓢ ꓤ ꓠꓱ ꓐꓴ ꓔꓯ ꓠꓻ ꓡꓰ ꓢꓲ ꓠꓹ ꓟ ꓕꓱ ꓟ ꓟꓲꓽ ꓟ ꓮꓽ ꓘꓶꓹ ꓣꓱꓽ ꓤ ꓢꓲꓽ ꓐꓷ꓾ ꓒꓴ ꓟ ꓔꓯ ꓪꓺ ꓢꓲꓽ ꓐꓷ꓾ ꓬꓲ ꓛꓲ ꓒꓯꓼ ꓟ ꓔꓲ ꓘꓱꓽ ꓩꓴ ꓓꓴ ꓥ꓿ ꓡꓳ ꓘꓶꓻ ꓟ ꓚꓵ ꓖꓪ ꓗꓴꓷꓼ ꓘꓱꓹ ꓪꓴꓸ ꓡꓰ ꓝꓲ ꓬꓰ ꓓꓴ ꓥ ꓐꓯˍ ꓟ ꓠꓲꓽ ꓠꓬ ꓕꓱ ꓡꓱ ꓚꓴꓽ ꓬꓲꓹ ꓓꓽ ꓥꓳ ꓡꓯ꓿ ꓮꓳ ꓕꓱ ꓟ ꓠꓯꓼ ꓠꓲ ꓙꓲˍ ꓟ ꓟꓲꓽ ꓟ ꓮꓽ ꓘꓶꓹ ꓬꓲꓻ ꓗꓴꓸ ꓔ ꓢꓲꓽ ꓐꓷ ꓢꓯꓹ ꓢꓲꓽ ꓐꓷ ꓠꓲ ꓕꓯ ꓟ ꓔꓯ ꓕꓲ ꓫꓵꓽ ꓬꓰ ꓓꓴ ꓥ꓿ ꓬꓲ ꓔꓯ ꓬꓲ ꓶꓼ ꓤ ꓫꓱꓹ ꓤ ꓚꓱꓹ ꓟ ꓙꓵꓽ ꓓꓶ ꓞꓲꓼ ꓪꓴꓸ ꓓꓴ ꓥ꓿ ꓢ-ꓓꓰ ꓟ ꓕꓱ ꓡꓱ ꓚꓴꓽ ꓬꓰ ꓟ ꓓꓶꓽˍ ꓥꓳ ꓡꓯ꓿ ꓮ ꓡꓲ ꓥ ꓟꓲ ꓙꓲˍ ꓟ ꓟꓽ ꓬꓰ ꓐ ꓡ ꓠꓹ ꓟ ꓐꓱ ꓟ ꓠꓬ ꓬꓲ ꓚꓱꓹ ꓬꓲ ꓚꓱꓹ ꓧꓪꓽ ꓗꓳ ꓓꓱꓽ ꓗꓪ ꓘꓶꓻ ꓡꓶꓽ ꓓꓴ ꓙꓳˍ꓿ ꓖꓳ ꓡꓱ ꓒꓬꓱꓼ ꓡꓺꓳ꓿ ꓖꓳ ꓡꓱ ꓥ ꓟꓲ ꓪꓴ-ꓢ ꓬꓲ ꓤ ꓬꓲ ꓠꓱ ꓐꓴ ꓔꓯ ꓠꓬ ꓪꓴ-ꓢ ꓡꓰ ꓐꓱˍ ꓡꓰ ꓐꓰ ꓕꓳ ꓔ ꓟ ꓑꓶꓸ ꓓꓴ ꓮ ꓡꓲ ꓗꓪ ꓙꓰˍ ꓥ ꓟꓲ ꓠꓴ ꓓꓵꓽ ꓓꓵꓽ ꓓꓳ ꓓꓳ ꓬꓰˍ ꓟ ꓥ ꓕ ꓑꓳꓸ ꓗꓪ ꓪꓴ-ꓢ ꓡꓰ ꓠꓴ ꓔꓯ ꓠꓬꓲꓸ ꓙ ꓔꓬ ꓕꓽ ꓢ-ꓓꓯ ꓠꓬ ꓠꓬ ꓒꓴ ꓫꓵꓸ ꓗꓹ ꓠꓬꓽ ꓟ ꓕꓲ ꓫꓵꓽ ꓙꓳˍ ꓥꓳ꓿ ꓮ ꓡꓲ ꓬꓰ ꓓꓴˍ ꓟꓲ ꓕꓱ ꓟ ꓔꓯ ꓐꓯ ꓓꓴ ꓟ ꓠꓲꓹ ꓢꓲꓼ ꓓꓴˍ ꓕꓲ ꓚꓱꓹˍ ꓕꓲ ꓙꓳˍ ꓥꓳ꓿ ꓖꓳ ꓡꓱ ꓠꓬꓲ ꓛꓳꓽ ꓙꓳ ꓢꓴ ꓡꓯꓼ ꓒꓯꓹ ꓗꓪ ꓟꓽ ꓡꓯꓼ ꓙꓱ ꓗꓷ ꓐꓰ ꓪꓴ-ꓢ ꓬꓲ ꓤ ꓬꓲ ꓠꓱ ꓬꓲ ꓔꓯ ꓠꓲꓹ ꓠꓵ ꓢꓴ ꓔꓯ ꓕꓱ ꓡꓱ ꓐꓳ ꓔ ꓡꓳ꓿ ꓛꓳꓽ ꓘꓶꓻ ꓕꓲ ꓘꓶ ꓪꓴ-ꓢ ꓔꓯ ꓠꓲꓹ ꓠꓵ ꓢꓴ ꓐꓱ ꓶ ꓛꓳꓽ ꓘꓶꓻ ꓕꓲ ꓘꓶ ꓠꓬ ꓪꓴ-ꓢ ꓝꓲ ꓓꓴ ꓐꓬꓽ ꓔꓴ ꓡꓰ ꓔꓶꓸ ꓖꓼ ꓩꓴ ꓝꓸ ꓥꓳ ꓙꓳ꓿ ꓫꓵꓻ ꓡ ꓞꓳ꓾ ꓧꓶꓻ ꓕꓶꓻ ꓡ ꓞꓳ꓾ ꓬꓹ-ꓟꓳ-ꓡꓲ ꓡ ꓞꓳ ꓕꓱ ꓕꓲ ꓜꓴꓻ ꓟ ꓠꓬ ꓘꓶꓸ ꓠꓽ ꓟꓵꓽ ꓗꓪ ꓔꓬ ꓢꓴ ꓥ ꓢꓲ ꓪꓴ-ꓢ ꓡꓰ ꓟꓽ ꓢꓲ ꓚꓰꓸ ꓔ ꓟ ꓡ ꓞꓳ ꓐꓶꓽ ꓒ ꓡ ꓞꓳ ꓥ ꓡꓳ꓿ ꓬꓲ-ꓢꓷ-ꓡꓰ ꓐꓴ ꓠꓬ ꓪꓴ-ꓢ ꓡꓰ ꓢꓲ ꓚꓰꓸ ꓔ ꓟ ꓡ ꓞꓳ ꓪꓴ-ꓢ ꓡ ꓞꓳ ꓥ ꓡꓳ꓿ ꓖꓳ ꓡꓱ ꓠꓬꓲ ꓫꓵꓻ ꓡ ꓞꓳ꓾ ꓧꓶꓻ ꓕꓶꓻ ꓡ ꓞꓳ꓾ ꓬꓹ-ꓟꓳ-ꓡꓲ ꓡ ꓞꓳ ꓔꓯ ꓠꓬ ꓐꓬꓽ ꓔꓴ ꓐꓱ ꓡ ꓢꓲ ꓠꓲ ꓐꓬꓽ ꓔꓴ ꓠꓲ ꓔꓳꓼ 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 ꓔꓶꓸ ꓢꓲ ꓠꓲ ꓡ ꓟꓽ ꓑꓶꓸ ꓗꓷ ꓡꓰ ꓝꓸ ꓥꓳ ꓐꓰ ꓐꓳ ꓔ ꓡꓳ꓿ ꓠꓬꓲꓸ ꓟꓲ ꓪꓴ-ꓢ ꓤ ꓠꓱ ꓐꓴ ꓗꓳꓸ ꓡꓳ ꓗꓪ ꓛꓳꓽ ꓙꓳ ꓗꓸ ꓗꓪ ꓢꓴ ꓔꓯ ꓗꓽ ꓙ ꓠꓹ ꓟ ꓠꓬ ꓐꓬꓽ ꓔꓴ ꓐꓱˍ ꓟ ꓡꓰ ꓐꓰ ꓣꓳ ꓔꓯ ꓕꓱ ꓡꓱ ꓐꓱ ꓚꓳ ꓔꓬ ꓟ ꓥ ꓪ꓿ ꓕꓱ ꓟ ꓔꓯ ꓟꓳꓸ ꓓꓵꓽ ꓙ ꓠꓬꓲˍ ꓕꓯ ꓠꓬꓲꓽ ꓪ ꓔꓲ ꓛꓳꓼ ꓕꓱ ꓞꓲ ꓫꓵꓽ ꓞꓲ ꓫꓵꓽ ꓝꓲꓸ ꓗꓪ ꓡꓳꓸ ꓟꓳꓻ ꓓ꓿ ꓬꓲ-ꓡꓲ-ꓫꓸ ꓦꓬꓼ ꓠꓬꓲ ꓗꓪ ꓫꓵꓻ-ꓡꓲ-ꓬ ꓪ ꓔꓲ ꓕꓱ ꓟ ꓠꓬ ꓬꓲ-ꓢꓷ-ꓡꓰ ꓔꓯ ꓠꓬꓲꓸ ꓟꓲ ꓕꓲ ꓧꓪ ꓟ ꓠꓽ ꓠꓲ ꓠꓬ ꓮꓸ ꓙꓬ ꓡꓳꓹ ꓓꓵ ꓙꓳ ꓓꓶꓽ ꓡꓯ ꓐꓯ ꓓꓴ ꓟ ꓖꓪ ꓙꓱꓽ ꓧꓪ ꓕꓯ ꓪꓴꓸ ꓗꓪ ꓬꓲ-ꓢꓷ-ꓡꓰ ꓐꓴ ꓗꓽ ꓠꓬꓽ ꓐꓷ ꓙꓳ꓿ ꓪꓴꓸ ꓗꓪ ꓖꓰ ꓟꓽ ꓓ꓿ ꓮ ꓟꓽ ꓥ ꓟꓽ ꓥ ꓪꓴꓸ ꓗꓪ ꓟꓽ ꓥ ꓢꓴ ꓐꓴ ꓙꓳ ꓡꓳ ꓟꓶꓸ ꓕꓲ ꓛꓱꓽ ꓙꓳ ꓓꓶꓽ ꓡꓯ ꓐꓯ ꓡꓳ ꓟꓶꓸ ꓮ ꓖꓼ ꓢꓪꓸ ꓡꓰ ꓖꓳ ꓓꓴ ꓚꓳꓸ ꓢꓲ ꓠꓲ ꓗꓽ ꓠꓬꓽ ꓐꓷ ꓙꓳ꓿ ꓒꓰꓼ ꓕꓱ ꓟ ꓟꓽ ꓥ ꓢꓲ ꓟꓲꓽ ꓟꓲ ꓓꓳ ꓘꓴ ꓚꓳꓸ ꓐꓯ ꓖꓶ ꓠꓲ ꓪꓴꓸ ꓗꓪ ꓕꓲ ꓗꓽ ꓠꓬꓽ ꓐꓷ ꓙꓳ꓿ ꓪꓴꓸ ꓕꓽ ꓪ ꓔꓲ ꓟ ꓠꓲꓹ ꓟ ꓦꓶ ꓡꓳ ꓙꓳ꓿ ꓒꓰꓼ ꓕꓱ ꓟ ꓬꓲ ꓖꓶ ꓟꓽ ꓥ꓿ ꓣꓳ ꓗꓳꓸ ꓡꓳ ꓗꓪ ꓛꓽ ꓒ ꓕꓲ ꓟ ꓔꓬ ꓐꓷ ꓥ꓿ ꓠꓴ ꓪꓽ ꓙꓳ ꓠꓲ ꓓꓳꓽ ꓐꓯ ꓖꓶ ꓢꓲ ꓠꓲ ꓬꓲ ꓪꓽ ꓗꓪ ꓣꓳ ꓗꓪ ꓖꓬ ꓐꓯ ꓣꓳ ꓛꓴꓽ ꓬꓲꓼ ꓟ ꓡꓰ ꓓꓶꓽ ꓡꓰ ꓠꓲ ꓬꓲ ꓪꓽ ꓢꓷꓸ ꓬꓰ ꓥ꓿ ꓕꓱ ꓟ ꓬꓲ ꓖꓶ ꓟꓽ ꓥ ꓐꓯ ꓕꓯ ꓟꓯꓼ ꓒ ꓕꓲ ꓣꓳ ꓦꓰꓼ ꓔꓴ ꓡ ꓢ ꓡꓰ ꓐꓯ꓿ ꓪ ꓔꓲꓳ꓾ ꓬꓲ-ꓢꓷ-ꓡꓰ ꓐꓴ ꓗꓳꓸ ꓡꓳ ꓗꓪ ꓠꓽ ꓟꓷꓽ ꓠꓷꓹ ꓝꓸ ꓒ ꓐꓱ ꓫꓵꓽ ꓙꓳˍ ꓟ ꓬꓲ-ꓡꓲ-ꓫꓸ ꓐꓯˍ ꓟ ꓕꓱ ꓟ ꓠꓽ ꓣꓳ ꓠꓲꓹ ꓟ ꓘꓴꓽ ꓗꓪ ꓓꓵꓽ ꓙꓽ ꓔꓬ ꓟ ꓮꓽ ꓙꓵ ꓖꓶ ꓗꓪ ꓬꓲ ꓠꓲ ꓡꓯꓼ ꓡꓯꓹ ꓐꓰ ꓟꓸ ꓪꓴꓽ ꓔꓱꓹ ꓤ ꓠꓴ ꓟ ꓣꓳ ꓗꓪ ꓛꓽ ꓒ ꓙꓳ ꓢꓲ ꓣꓳ ꓮꓸ ꓫꓵ ꓟꓸ ꓛꓲ ꓢꓲ ꓗꓪ ꓬꓲ ꓗꓪ ꓟꓷꓽ ꓠꓷꓹ ꓝꓸ ꓒ ꓟ ꓠꓬꓲ ꓟꓸ ꓠꓬꓽ ꓓꓴ ꓟ ꓮ ꓗꓪ ꓣꓳ ꓟꓽ ꓘꓪ ꓐꓯꓳ꓿ ꓳ ꓥ ꓪꓯ ꓮ ꓗꓪ ꓔꓬ ꓓꓳ ꓕ ꓡꓳ ꓒꓱ ꓗꓪ ꓔꓬ ꓥ ꓐꓯꓳ꓿ ꓳ ꓡꓱ ꓟꓯ ꓪꓴꓸ ꓟ ꓔꓯ ꓧꓶꓽ ꓟꓽ ꓣꓳ ꓟꓶ ꓟꓽ ꓓ꓿ ꓪꓴꓸ ꓟ ꓟꓽ ꓣꓳ ꓟꓶ ꓔ ꓑꓳꓸ ꓠꓬ ꓬꓲ-ꓢꓷ-ꓡꓰ ꓔꓯ ꓧꓪꓸ ꓟꓽ ꓓ ꓐꓯ ꓢꓲ ꓠꓲ ꓓꓳꓻ ꓕ ꓡꓳ ꓒꓱ ꓗꓪ ꓢ ꓘꓪ ꓕꓲ ꓦꓯꓼ ꓕꓱ ꓡꓱ ꓗꓽ ꓚꓳꓸ ꓪꓰ ꓪ꓿ ꓗꓽ ꓚꓳꓸ ꓪꓰ ꓢꓲ ꓠꓲ ꓟꓲꓽ ꓕꓲ ꓡꓯꓼ ꓡ ꓕꓯ ꓠꓽ ꓗꓪ ꓠꓬꓲ ꓠꓽ ꓡꓰ ꓠꓲ ꓫꓵꓻ ꓡꓰ ꓬꓰ ꓟꓯꓼ ꓓꓰ꓾ ꓫꓵꓻ ꓡꓰ ꓬꓰ ꓟꓯꓼ ꓓꓰ ꓒꓵꓽ ꓡ ꓪ꓿ ꓪꓴꓸ ꓗꓪ ꓖꓶ ꓧ ꓫꓵꓸ ꓠꓽ ꓠꓲ ꓬꓲ-ꓡꓲ-ꓫꓸ ꓔꓯ ꓣꓱꓽ ꓙ ꓢꓴ ꓥ ꓟ ꓑꓶꓸ ꓓꓴ ꓙꓳ ꓡꓰ ꓢꓲ ꓔꓷꓹ ꓡ ꓡꓳ꓿ ꓕꓽ ꓙꓳ ꓣꓳ ꓔꓯ ꓡꓳꓸ ꓙ ꓢꓴ ꓪꓴ-ꓢ ꓬꓲ ꓝꓲ ꓓꓴ ꓠꓬ ꓕꓱ ꓟ ꓢꓲ ꓟꓽ ꓞꓲ ꓐꓯ ꓖꓴ ꓟꓽ ꓓ ꓐꓯ ꓪ꓿ ꓖꓳ ꓡꓱ ꓥ ꓟꓲ ꓙꓳ ꓫꓵꓽ ꓪ ꓕꓽ ꓪꓴ-ꓢ ꓥꓪ ꓚꓳ ꓑꓸ ꓔꓯ ꓠꓬ ꓢꓶꓽ ꓒꓴ ꓖꓴ ꓐꓯ ꓕꓽ ꓠꓬ ꓢꓶꓽ ꓐ ꓑ ꓒꓴ ꓡ ꓕꓽ ꓟꓴꓽ ꓗꓪ ꓝꓲ ꓓꓴ ꓠꓬ ꓮꓸ ꓔꓳꓸ ꓮꓸ ꓟꓴꓽ ꓖꓽ ꓡꓰ ꓜꓱꓽ ꓢꓲ ꓠꓲ ꓡꓳ ꓘꓳꓽ ꓡꓰ ꓐꓲ ꓓꓪ ꓪꓽ ꓚꓬ ꓡꓰ ꓐꓲ ꓓꓪ ꓟꓵꓽ ꓪ ꓔꓲ ꓟꓶ ꓗꓴꓸ ꓡꓰ ꓮꓸ ꓠꓬ ꓖꓳ ꓡꓱ ꓓꓶꓽ ꓐꓰ ꓕꓲ ꓮꓸ ꓔꓬ ꓐꓷ ꓙꓳ꓿ ꓐꓬꓽ ꓔꓴ ꓡꓰ ꓔꓶꓸ ꓖꓼ ꓩꓴ ꓝꓲ ꓥꓳ ꓐꓯˍ ꓟ ꓠꓬ ꓐꓬꓽ ꓔꓴ ꓐꓱ ꓡꓰ ꓐꓱ ꓟꓴꓽ ꓗꓪ ꓝꓲ ꓓꓴ ꓟ ꓕꓱ ꓡꓱ ꓮꓸ ꓔꓬ ꓐꓷ꓿ ꓪꓴꓸ ꓔꓽ ꓢꓲ ꓠꓲꓹ ꓟ ꓢ ꓡꓰ ꓪ ꓐꓯˍ ꓖꓳ ꓡꓱ ꓗꓷ ꓡꓰ ꓟ ꓪꓴ-ꓢ ꓬꓲ ꓡ ꓞꓳ ꓔꓯ ꓠꓬ ꓐꓬꓽ ꓔꓴ ꓔꓶꓸ ꓡꓰ ꓔꓶꓸ ꓐꓬꓽ ꓔꓴ ꓠꓲꓹ ꓙꓽ ꓮꓸ ꓪ ꓡꓰ ꓐꓰ ꓛꓳ ꓡꓳ ꓡꓳ ꓗꓪ ꓪꓴꓸ ꓠꓬꓲ ꓠꓬꓲˍ ꓡꓰ ꓕꓱ ꓡꓱ ꓮꓸ ꓔꓬ ꓕꓯ ꓥꓶˍ ꓟꓽ ꓠꓴ ꓔꓯ ꓓꓵꓽ ꓡ ꓟꓽ ꓓ ꓐꓰ ꓢꓷꓸ ꓡꓰ ꓪ ꓓꓻ ꓡꓳ꓿ ꓖꓳ ꓡꓱ ꓥ ꓟ ꓑꓶꓸ ꓓꓴ ꓐꓬꓽ ꓔꓴ ꓡꓰ ꓖꓼ ꓩꓴ ꓡ ꓟ ꓔꓯ ꓡꓳꓸ ꓠꓬ ꓕꓯ ꓠꓬꓲꓽ ꓪ ꓔꓲ ꓫꓵꓽ ꓕꓱ ꓛꓳꓼ ꓝꓲꓸ ꓗꓪ ꓡꓳꓸ ꓠꓬ ꓕꓯ ꓫꓵꓻ ꓡꓰ ꓬꓰˍ ꓟꓯꓼ꓾ ꓫꓵꓻ ꓡꓰ ꓬꓰˍ ꓟꓯꓼ ꓠꓬ ꓢ-ꓟ-ꓡꓲ ꓡꓳ ꓒꓱ ꓔꓯ ꓚꓳꓸ ꓦ ꓪ꓿ ꓢ-ꓟ-ꓡꓲ ꓡꓳ ꓒꓱ ꓔꓯ ꓚꓳꓸ ꓦ ꓢꓲ ꓠꓲ ꓗꓽ ꓜꓲꓼ ꓦ ꓕꓯ ꓮꓽ ꓠꓱ ꓢꓴ ꓠꓬ ꓢꓰꓼ ꓡꓯꓽ ꓘꓳˍ ꓕꓯ ꓠꓬ ꓮꓽ ꓘꓶꓹ ꓧꓪꓸ ꓐꓯ ꓠꓬ ꓕꓲ ꓘꓳꓼ ꓠꓬꓲ ꓘꓳꓼ ꓢ ꓘꓳꓼ ꓕꓯ ꓡꓰ ꓐꓱ ꓕꓴꓽ ꓕꓴꓽ ꓦ ꓢꓲ ꓠꓲ ꓡꓳꓸ ꓠꓬꓲ ꓫꓵꓽ ꓥ ꓪ꓿ ꓮ ꓕꓯ ꓢ-ꓟ-ꓡꓲ ꓡ ꓞꓳ ꓢꓴ ꓔꓯ ꓡꓰ ꓚꓳꓸ ꓡ ꓕꓯ ꓬꓲ-ꓡꓲ-ꓫꓸ ꓠꓲ ꓐꓯꓳ꓿ ꓕꓱ ꓟ ꓠꓬ ꓠꓬꓲꓽ ꓪ ꓔꓲ ꓕꓳ ꓠꓯꓸꓼ ꓗꓪ ꓫꓵꓽ ꓕꓱ ꓛꓳꓼ ꓝꓲꓸ ꓗꓪ ꓐꓯ ꓪ꓿ ꓫꓸ ꓠꓯꓼ ꓥꓳ ꓐꓯ ꓠꓬ ꓫꓪ ꓧꓶꓽ ꓠꓴꓽ ꓠꓴ ꓟ ꓠꓬ ꓕꓲ ꓫꓱꓹ ꓘꓶꓻ ꓡꓶꓽ ꓜꓴꓻ ꓧꓶꓽ ꓠꓬꓲꓽ ꓒꓬꓽ ꓟꓲ ꓕꓲ ꓫꓱꓹ ꓘꓶꓻ ꓡꓶꓽ ꓪꓴꓽ ꓥꓳ ꓟ ꓪꓴ-ꓢ ꓕꓱ ꓡꓱ ꓐꓯ ꓥ ꓐꓯ ꓕꓽ ꓪ ꓔꓲ ꓔꓯ ꓔ ꓙ ꓟꓯꓼ ꓟ ꓫꓵꓽ ꓒꓬꓱꓼ ꓡ ꓓꓻ ꓢꓲꓽ ꓟꓴꓽ ꓗꓪ ꓗꓹ ꓘꓶꓽ ꓒꓴ ꓢꓲ ꓞꓰꓻ ꓡ ꓡꓰ ꓕꓱ ꓡꓱ ꓒꓬꓱꓼ ꓡ ꓟꓽ ꓓ ꓡꓯ ꓐꓯ ꓕꓯ ꓥꓳ ꓠꓴ ꓡꓰ ꓐꓯ ꓟ ꓑꓶꓸ ꓓꓴ ꓠꓴ ꓠꓬ ꓪ ꓜꓽ ꓟꓽ ꓓ꓿ ꓟꓬ ꓢꓶꓽ ꓠꓲ ꓠꓬ ꓟꓳꓻ ꓥꓳ ꓠꓴ ꓟꓷꓽ ꓠꓷꓹ ꓗꓪ ꓗꓷ ꓪ ꓟꓽ ꓓ ꓬꓳ ꓐꓯ ꓖꓳ꓿ ꓪꓴ-ꓢ ꓡꓰ ꓖꓳ ꓕꓲ ꓦꓬꓼ ꓗꓪ ꓐꓬꓽ ꓔꓴ ꓐꓱ ꓢꓯꓼ ꓟ ꓟꓶ ꓪꓴ ꓡ ꓢꓲ ꓠꓲ ꓟꓯꓼ ꓖꓼ ꓡꓲꓽ ꓢꓯꓼ ꓮꓸ ꓟꓴꓽ ꓔꓶꓹ ꓢꓯꓼ ꓖꓲ ꓖꓴ ꓓꓶꓽ ꓤ ꓖꓲ ꓖꓴ ꓓꓶꓽ ꓗ ꓡꓰ ꓕꓽ ꓠꓽ ꓠꓲ ꓙꓴˍ ꓟ ꓠꓲꓹ ꓟ ꓗꓷ ꓪꓴ ꓡ ꓢꓲ ꓫꓵꓻ ꓡꓰ ꓬꓰˍ ꓟꓯꓼ ꓐꓴ ꓠꓽ ꓬꓲꓻ ꓐꓵ ꓡꓰ ꓠꓬ ꓙꓵꓽ ꓡꓵꓸ ꓦꓲ ꓝꓲ ꓠꓲ ꓮꓸ ꓫꓵ ꓡꓰ ꓔꓯꓹ ꓠꓬ ꓟꓽ ꓟꓶ ꓔꓷꓹ ꓠꓴ ꓖꓳ ꓡꓱ ꓢꓯꓼ ꓞꓰꓹ ꓑꓱꓼ ꓡꓱ ꓠꓲꓹ ꓟ ꓘꓴꓽ ꓗꓪ ꓪꓴ-ꓢ ꓠꓲ ꓙꓴ ꓠꓲꓹ ꓗꓷ ꓡ ꓕꓽ ꓔꓷꓹ ꓖꓳ꓿ ꓔ ꓟ ꓩꓴ ꓓꓰ ꓢꓴ ꓡꓲ ꓣꓳ ꓟ ꓠꓲ ꓠꓽ ꓬꓲ ꓔ ꓕꓲ ꓣꓳ ꓡꓰ ꓟꓽ ꓠꓬ ꓐꓷ ꓙꓳ꓿ ꓳ ꓡꓲ ꓗꓷ ꓡꓰ ꓟ ꓐꓬ ꓔꓴ ꓟꓶ ꓢꓯꓼ ꓡꓰ ꓔꓶ ꓖꓼ ꓩ ꓥꓳ ꓐꓯˍ ꓟ ꓖꓳ ꓡꓱ ꓫꓵ ꓔꓯ ꓐꓯ ꓔꓬ ꓥꓳ꓿ ꓪꓴ-ꓢ ꓠꓬ ꓬꓲ ꓤ ꓬꓲ ꓠꓱ ꓔꓯ ꓕꓱ ꓟꓬ ꓫꓵ ꓣꓳ ꓐꓱ ꓗꓪ ꓙ ꓡꓳꓸ ꓙ ꓔꓬ ꓶꓼ ꓤ ꓫꓱꓹ ꓤ ꓧꓳꓽ ꓖꓶ ꓔꓬ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓬꓲ ꓖꓳꓽ ꓥ ꓡ ꓟꓽ ꓒꓬꓱꓼ ꓡ ꓐꓰ ꓠꓴ ꓓꓴꓽ ꓙ ꓡ ꓕꓱ ꓟ ꓔꓯ ꓣꓳ ꓓꓴꓽ ꓙ ꓠꓬꓲ ꓟ-ꓕꓲ 5 ꓕꓱ 18 ꓝꓲꓸ ꓗꓪ ꓐꓯ ꓠꓬ ꓪꓴ-ꓢ ꓐꓯ ꓘꓶ ꓠꓬ ꓟꓬ ꓔꓲꓸ ꓟꓬ ꓠꓸ ꓕꓲ ꓚꓳꓹ ꓤ ꓟꓲ ꓬꓲ ꓖꓳꓽ ꓗꓷ ꓡꓰ ꓟꓽ ꓓ꓿ ꓟꓴꓽ ꓗꓪ ꓟꓲ ꓠꓯ ꓕꓱ ꓟ ꓠꓬ ꓐꓬ ꓡꓰ ꓥꓳ꓿ ꓪꓴ-ꓢ ꓐꓯ ꓘꓶ ꓠꓽ ꓕꓲ ꓘꓶꓻ ꓠꓲ ꓐꓬ ꓡꓰ ꓟꓽ ꓓ ꓙꓳ꓿ ꓖꓳ ꓡꓱ ꓠꓬꓲ ꓪꓴ-ꓢ ꓐꓯ ꓘꓶ ꓗꓪ ꓕꓱ ꓡꓱ ꓐꓯ ꓕꓯ ꓕꓱ ꓟ ꓠꓬ ꓣꓳ ꓦ ꓡꓱ ꓐꓳ ꓓꓴ ꓣꓳ ꓐꓯ ꓘꓶ ꓣꓳ ꓐꓱ ꓶ ꓐꓯ ꓔ ꓟ ꓐꓯ ꓘꓶ ꓥꓳ ꓡꓯ꓿ ꓪꓴ-ꓢ ꓬꓲ ꓐꓯ ꓘꓶ ꓠꓬ ꓣꓳ ꓐꓱ ꓶ ꓙꓲ ꓖꓴ ꓙꓳˍ ꓟ ꓕꓱ ꓟꓬ ꓫꓵꓽ ꓟ ꓠꓬ ꓣꓳ ꓠꓯꓸꓼ ꓗꓪ ꓙꓳ꓿ ꓳ ꓡꓱ ꓐꓯ ꓕꓱ ꓟꓬ ꓫꓵꓽ ꓟ ꓣꓳ ꓗꓪ ꓐꓰ ꓣꓳ ꓘꓳ ꓣꓴ ꓟꓶ ꓡꓰ ꓠꓹ ꓟ ꓠꓬ ꓣꓳ ꓮ ꓡꓲ ꓬꓰ ꓠ ꓗꓹ꓿ ꓪꓴ-ꓢ ꓔꓯ ꓠꓲꓹ ꓟ ꓕꓽ ꓫꓸ ꓡꓰ ꓝꓲ꓾ ꓪꓴ-ꓢ ꓔꓯ ꓕꓽ ꓠꓲꓹ ꓢꓲꓽ ꓡꓰ ꓝꓲ꓾ ꓪꓴ-ꓢ ꓠꓯꓸꓼ ꓗꓪ ꓕꓶꓻ ꓕꓶꓻ ꓔꓬ ꓕꓯ ꓕꓱ ꓟꓬ ꓫꓵꓽ ꓟ ꓠꓬ ꓚꓵ ꓚꓵ ꓣꓳ ꓐꓱ ꓶ ꓥ ꓡꓳ꓿ ꓖꓳ ꓡꓱ ꓠꓬ ꓮ ꓡꓲ ꓕꓲ ꓣꓳ ꓥ ꓟꓲ ꓠꓬꓲꓸ ꓟꓲ ꓟꓲ ꓠꓯ ꓗꓪ ꓢꓯꓸ ꓔꓬ ꓕꓯ ꓜ ꓟꓳ ꓙꓲꓽ ꓙꓳˍ ꓟ ꓠꓬ ꓮꓸ ꓫꓵ ꓥ ꓡ꓿ ꓥ ꓕꓱ ꓡꓱ ꓐꓯ ꓕꓽ ꓪꓴ-ꓢ ꓡꓰ ꓐꓯ ꓥ ꓢꓲ ꓢꓲꓽ ꓫꓬ ꓟ ꓠꓬ ꓣꓳ ꓠꓲꓹ ꓟ ꓠꓯꓸꓼ ꓗꓪ ꓔꓬ ꓥ꓿ ꓢꓲꓽ ꓫꓬ ꓟ ꓠꓬ ꓣꓳ ꓠꓲꓹ ꓟ ꓠꓯꓸꓼ ꓗꓪ ꓔꓬ ꓢꓲ ꓠꓲ ꓣꓳ ꓔꓯ ꓠꓬ ꓕꓱ ꓡꓱ ꓠꓸ ꓑꓳ ꓡꓰ ꓠꓸ ꓘꓪ ꓫꓱ ꓛꓱ ꓢꓲ ꓠꓲ ꓠ ꓠꓹ ꓔꓬ ꓪ꓿ ꓥ ꓟꓲ ꓕꓱ ꓟ ꓡꓰ ꓐꓯ ꓚꓳꓹ ꓢꓲ ꓥ ꓜꓽ ꓕꓱ ꓟ ꓡꓰ ꓬꓰ ꓢꓲ ꓠꓹ ꓢꓲ ꓬꓲ ꓛꓲ ꓖꓽ ꓟ ꓗꓪ ꓖꓽ ꓖꓬ ꓢꓲ ꓡꓯꓼ ꓶꓸ ꓔꓯ ꓛꓲ ꓖꓽ ꓟꓳ ꓕꓱ ꓕꓱ ꓐꓯ ꓠꓴ ꓟ ꓕꓯ ꓡꓱ ꓪꓴ-ꓢ ꓠꓬ ꓣꓳ ꓠꓯꓸꓼ ꓗꓪ ꓔꓬ ꓢꓲ ꓕꓱ ꓐꓯ ꓮ ꓡꓯ ꓬꓲ ꓠꓲ ꓠꓯ ꓣꓳ ꓔꓯ ꓠꓲꓹ ꓟ ꓠꓯꓸꓼ ꓗꓪ ꓓꓵꓽ ꓙ ꓛꓲ ꓡ ꓝꓲˍ ꓥꓳ ꓡꓯ ꓥ꓿ ꓳ ꓟ ꓟꓽ ꓙꓳˍ ꓟ ꓳ ꓟ ꓟꓽ ꓙꓳˍ ꓟ ꓐꓯˍ ꓟ ꓕꓱ ꓡꓱ ꓐꓯ ꓩꓴ ꓡ ꓪ꓿ ꓠꓲꓹ ꓟ ꓘꓴꓽ ꓗꓪ ꓓꓵꓽ ꓙ ꓟꓶ ꓡ ꓝꓲˍ ꓪ꓿ ꓮ ꓕꓱ ꓑ ꓕꓱ ꓡꓱ ꓬꓰ ꓠ ꓔ ꓟ ꓕꓱ ꓗꓪ ꓟꓽ ꓥ ꓟ ꓐꓯˍ ꓟ ꓬꓲ ꓫꓵꓹ ꓙꓲꓽ ꓗꓪ ꓕꓱ ꓡꓱ ꓗꓷ ꓡꓰꓳ꓿ ꓮ ꓕꓯ ꓕꓱ ꓟ ꓓꓵꓽ ꓙ ꓟꓶ ꓡ ꓟ ꓔꓯ ꓟꓽ ꓛꓳ꓿ ꓪꓴ-ꓢ ꓬꓲ ꓢꓲꓽ ꓫꓬ ꓟ ꓔꓯ ꓠꓲꓹ ꓟ ꓫꓸ ꓡꓰ ꓝꓲ꓿ ꓮ ꓕꓯ ꓪꓴ-ꓢ ꓐꓰ ꓬꓰ-ꓢꓴ ꓐꓰ ꓢꓲꓽ ꓫꓬ ꓟ ꓠꓬ ꓬꓲ ꓕꓲ ꓑꓴꓽ ꓥꓳ꓿ ꓕꓲ ꓑꓴꓽ ꓥ ꓕꓯ ꓢꓲꓽ ꓫꓬ ꓟ ꓠꓲꓹ ꓟ ꓫꓸ ꓖꓴ ꓪꓴ-ꓢ ꓠꓲꓹ ꓟ ꓫꓸ ꓥꓳ꓿ ꓢꓲꓽ ꓫꓬ ꓟ ꓠꓲꓹ ꓟ ꓗꓹ ꓟꓽ ꓛꓲ ꓖꓶ ꓬꓰ-ꓢꓴ ꓗꓹ ꓟꓽ ꓛꓲ ꓥꓳ ꓟ ꓥ꓿ ꓮꓽ ꓙꓵ ꓡꓱꓸꓼ ꓠꓬ ꓕꓱ ꓡꓱ ꓐꓰ ꓜꓳꓼ ꓡꓯꓽ ꓘꓳ ꓟ ꓑꓶꓸ ꓓꓴ ꓠꓬꓲꓸ ꓟꓲ ꓪꓴ-ꓢ ꓔꓯ ꓠꓲꓹ ꓟ ꓟꓽ ꓫꓸ ꓡꓰ ꓢꓴ ꓐꓱ ꓶ ꓠꓬ ꓕꓲ ꓟꓬ ꓫꓵꓽ ꓟ ꓠꓬ ꓠꓴ ꓐꓰ ꓥꓪ ꓐꓱ ꓶ ꓣꓳ ꓐꓱ ꓶ ꓥ ꓪ ꓐꓯ ꓢꓲ ꓠꓬꓲ ꓟꓳꓼ ꓡꓳ ꓝꓲꓸ ꓠꓯꓸꓼ ꓗꓪ ꓪꓴ-ꓢ ꓔꓯ ꓠꓲꓹ ꓠꓵ ꓢꓴ ꓐꓱ ꓶ ꓪꓴ-ꓢ ꓬꓰ ꓡ ꓠꓹ ꓟ ꓙ ꓟꓳ ꓘꓶꓽ ꓓꓽ ꓟ ꓕꓱ ꓟꓬ ꓫꓵꓽ ꓙꓳ ꓐꓷ꓿ ꓖꓳ ꓡꓱ ꓠꓬꓲ ꓣꓳ ꓠꓬ ꓦ ꓡꓱ ꓟ ꓠꓬ ꓮꓽ ꓔꓳ ꓦ ꓡꓱ ꓔꓬ ꓫꓵꓽ ꓟꓽ ꓥ꓿ ꓕꓶꓻ ꓕꓶꓻ ꓐꓰ ꓠꓲꓹ ꓪꓴꓽ ꓪꓴꓽ ꓬꓰ ꓡꓯ꓾ ꓠꓲꓹ ꓟ ꓕꓽ ꓙꓬ ꓡꓯꓼ ꓫꓵ ꓟꓲꓽ ꓙꓬ ꓙꓰ ꓡꓯꓼ ꓫꓵ ꓢꓯꓼ ꓕꓵꓼ ꓕꓱ ꓗꓪ ꓪꓴꓸ ꓡꓰ ꓥ ꓟꓲ ꓦꓬꓼ ꓑ ꓢꓲ ꓮ ꓡꓲ ꓐꓯ ꓡ ꓥ ꓢꓲ ꓖꓪ ꓟꓽ ꓦ ꓡꓱ ꓢꓴ ꓐꓴ ꓮꓽ ꓙꓵ ꓠꓽ ꓖꓪ ꓗꓳꓸ ꓐꓲ ꓖꓶ ꓑꓲꓸ ꓖꓴ ꓪ ꓫꓵꓽ ꓖꓶ ꓑꓲꓸ ꓖꓴ ꓕꓽ ꓬꓰ ꓠꓬꓲꓸ ꓟꓲ ꓣꓳ ꓔꓯ ꓖꓶ ꓮ ꓡꓲ ꓐꓯ ꓡ ꓢꓴ ꓟ ꓥ ꓟꓲ ꓪꓴꓸ ꓡꓰ ꓣꓳ ꓥ ꓟꓲ ꓚꓬꓹ ꓠꓬꓲ ꓚꓬꓹ ꓠꓬꓲ ꓢꓲ ꓠꓲ ꓒꓴ ꓮ ꓡꓲ ꓐꓰ ꓕꓲ ꓠꓹ ꓟ ꓠꓬ ꓣꓳ ꓚ ꓣꓳ ꓕꓱ ꓡꓱ ꓩꓴ ꓡꓴ ꓩꓴ ꓡꓴ ꓮ ꓡꓲ ꓮ ꓡꓲ ꓬꓰ ꓠ ꓔ ꓖꓶ ꓪꓴꓸ ꓡꓰ ꓣꓳ ꓖꓶ ꓪꓴꓸ ꓠꓶ ꓟ ꓠꓽ ꓠꓲ ꓮꓽ ꓢꓳ ꓐꓯ ꓥꓳ ꓟ ꓕꓲ ꓚꓱꓹ ꓗꓪ ꓕꓲ ꓠꓲ ꓕ ꓓꓵꓽ ꓙ ꓬꓲ ꓖꓳ ꓡꓱ ꓪꓴ-ꓢ ꓠꓽ ꓡꓳꓸ ꓙ ꓔꓬ ꓐꓯ ꓢꓲ ꓠꓲ ꓮ ꓡꓲ ꓡꓳꓸ ꓟ ꓠꓴ ꓡꓳꓸ ꓙ ꓗꓽ ꓡꓯ ꓐꓯ ꓓꓴ ꓖꓶ ꓟꓽ ꓥ ꓪ ꓫꓵꓽ ꓥ ꓚꓬꓹ ꓠꓲ ꓕꓲ ꓫꓵꓽ ꓗ ꓠꓯꓸ ꓕꓲ ꓫꓵꓽ ꓪꓴꓸ ꓡꓰ ꓣꓳ ꓥ ꓟꓲ ꓮꓽ ꓙꓵ ꓙꓳˍ ꓟ ꓠꓯꓸꓼ ꓗꓪ ꓞꓳ ꓙꓳ ꓙꓰ ꓠꓹ ꓟ ꓟꓲ ꓠꓯ ꓞꓳ ꓤ ꓟꓲꓽ ꓙꓬ ꓗꓪ ꓥ ꓟꓲ ꓪꓴ-ꓢ ꓟꓲꓽ ꓙꓬ ꓗꓪ ꓥ ꓟꓲ ꓞꓳ ꓙꓳ ꓙꓰ ꓠꓹ ꓟ ꓮꓽ ꓘꓶꓻ ꓣꓳ ꓚꓬ ꓥ ꓐꓯ ꓢꓲ ꓢꓯꓼ ꓖꓶˍ ꓟ ꓕꓱ ꓗꓪ ꓛꓲ ꓟꓸ ꓟꓲ ꓗꓪ ꓐꓰ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓐꓱ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓠꓴ ꓙ ꓟꓳ ꓘꓶꓽ ꓓꓽ ꓟ ꓠꓬ ꓮꓽ ꓠꓱ ꓠꓬ ꓓꓳ ꓙꓰ ꓕꓳ ꓶ ꓠꓯꓸꓼ ꓗꓪ ꓬꓲ-ꓢꓷ-ꓡꓰ ꓡ ꓞꓳ ꓠꓴ ꓔꓯ ꓐꓯ ꓓꓻ ꓟꓸ ꓠꓸ ꓕꓯ ꓠꓬ ꓥꓪ ꓠꓲ ꓕꓱ ꓟꓬ ꓫꓵꓽ ꓬꓰˍ ꓥꓳ ꓐꓯ ꓗꓷ ꓪ꓿ ꓠꓬꓲꓸ ꓟꓲ ꓥꓪ ꓠꓴꓽ ꓬꓰ-ꓢꓴ ꓬꓲ ꓫꓵꓽ ꓗꓪ ꓐꓰ ꓪꓴꓽ ꓟꓶ ꓡꓰˍ ꓟ ꓙꓲ-ꓢꓴ ꓟꓯꓸ ꓡꓰ ꓟ ꓐꓱ ꓶ ꓠꓬ ꓖꓳ ꓟ ꓢꓲ ꓟꓽ ꓞꓲ ꓥꓪ ꓠꓴꓽ ꓐꓱ ꓶ ꓣꓱꓽ ꓬꓯꓼˍ ꓟ ꓐꓯ ꓘꓶ ꓥꓪ ꓠꓴꓽ ꓑ ꓙꓽ ꓟꓶ ꓡꓰꓳ꓿ ꓮ ꓡꓲ ꓐꓰ ꓶꓼ ꓤ ꓫꓱꓹ ꓤ ꓧꓳꓽ ꓖꓶ ꓡ ꓟ꓾ ꓮ ꓡꓲ ꓐꓰ ꓠꓬꓲ ꓙ ꓡꓳꓸ ꓙ ꓟ꓾ ꓮ ꓡꓲ ꓐꓰ ꓚꓬꓴ ꓙ ꓟ ꓮꓽ ꓙꓵ ꓠꓬ ꓠꓴ ꓐꓯ ꓘꓶꓽ ꓗꓪ ꓫꓬꓼ ꓫꓬꓼ ꓡꓰ ꓐꓯ ꓔ ꓡꓳ꓿ ꓥꓪ ꓠꓴꓽ ꓮ ꓡꓲ ꓕꓲ ꓣꓳ ꓥ ꓟꓲ ꓦ ꓗꓪ ꓟꓶ ꓟꓶ ꓮꓽ ꓔꓯ ꓔꓯ ꓕꓽ ꓔ ꓝꓲ꓾ ꓙꓵꓻ ꓠꓲꓹ ꓪꓴꓽ ꓡ ꓝꓲ꓾ ꓦ ꓡꓱ ꓐꓳ ꓐꓳ ꓢꓲ ꓒꓽ ꓔꓯ ꓠꓲꓹ ꓪꓴꓽ ꓠꓲꓹ ꓕꓶꓻ ꓡ ꓝꓲ꓿ ꓐꓹ ꓐꓽꓳ꓾ ꓠꓴ ꓔꓯ ꓫꓸ ꓟ ꓐꓯ ꓖꓴ ꓟ ꓓ꓿ ꓖꓳ ꓡꓱ ꓠꓬꓲ ꓟꓸ ꓟꓲ ꓕꓱ ꓟ ꓠꓬ ꓦ ꓢꓯꓼ ꓣꓳ ꓓꓴ ꓒꓬꓱꓼ ꓡ ꓢꓲ ꓠꓲ ꓠꓴ ꓙ ꓖꓴ ꓗꓪ ꓫꓱꓽˍ ꓟ ꓗꓪ ꓠꓴ ꓔꓯ ꓠꓲꓹ ꓠꓵ ꓟ ꓗꓪ ꓪ ꓜꓲ ꓪ ꓜꓲ ꓪꓴꓽ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿